ꓠꓬꓲ ꓟꓲ ꓕꓱ ꓕꓲ ꓙꓵꓹ ꓠꓯꓸꓼ ꓗꓪ ꓪꓴ-ꓢ ꓬꓲ ꓐꓯ ꓘꓶꓽ ꓗꓪ ꓐꓰ ꓡꓯꓼ ꓫꓵ ꓢꓳ ꓙ ꓡꓯꓽ ꓘꓳ ꓠꓹ ꓟ ꓐꓰ ꓡꓯꓼ ꓫꓵ ꓢꓯꓼ ꓖꓶ ꓬꓲꓼ ꓠꓬꓲꓸ ꓖꓶ ꓡꓯꓽ ꓘꓳ ꓠꓹ ꓟ ꓬꓲ ꓙꓵꓹ ꓕꓱ ꓡꓱ ꓘꓳ ꓣꓴ ꓟꓶ ꓡꓰ ꓠꓬꓲ ꓪꓴ-ꓢ ꓔꓯ ꓫꓸ ꓟꓴ꓿ ꓠꓬꓲ ꓟꓲ ꓟꓲ ꓠꓯ ꓗꓪ ꓢꓯꓸ ꓔꓬ ꓢꓰꓽ ꓢꓴ ꓐꓱ ꓶ ꓠꓬ ꓮ ꓡꓲ ꓥ ꓟꓲ ꓘꓳ ꓣꓴ ꓠꓹ ꓟ ꓬꓲ ꓙꓵꓹ ꓙꓳ꓾ ꓠꓲꓹ ꓟ ꓡꓶꓸ ꓠꓹ ꓟ ꓬꓲ ꓙꓵꓹ ꓙꓳˍ ꓥꓳ꓿ ꓟꓲ ꓠꓯ ꓗꓪ ꓟꓽ ꓢꓯꓸ ꓔꓬ ꓢꓴ ꓐꓱ ꓶ ꓠꓽ ꓮꓸ ꓫꓵ ꓬꓲꓻ ꓓꓴ ꓬꓲ ꓙꓵꓹ ꓟꓲ ꓟꓽ ꓙꓳ ꓡꓰ ꓪ꓿ ꓖꓳ ꓠꓬꓲ ꓠꓬꓲꓸ ꓟꓲ ꓣꓳ ꓔꓯ ꓦꓻ ꓔꓬ ꓟ ꓢꓯꓼ ꓟꓲꓽ ꓦꓲ ꓮꓽ ꓙꓵ ꓪꓴ-ꓢ ꓡꓰ ꓖꓶ ꓡ ꓟ ꓑꓶꓸ ꓓꓴ ꓣꓳ ꓠꓬ ꓪꓴ-ꓢ ꓔꓯ ꓫꓸ ꓟꓴˍ ꓟ ꓠꓲꓹ ꓟ ꓗꓪ ꓐꓰ ꓬꓲ ꓐꓯ ꓘꓶꓽ ꓔꓯ ꓢꓳ ꓣꓴ ꓙꓰ ꓡꓯ꓿ ꓕꓱ ꓗꓪ ꓠꓬꓲꓸ ꓟꓲ ꓙꓻ ꓡꓯꓽ ꓘꓳ ꓠꓲꓹ ꓫꓵˍ ꓟ ꓠꓬ ꓔꓷꓹˍ ꓟ ꓗ ꓫꓵ ꓔꓷꓹ ꓙꓰˍ ꓟ ꓬꓲ ꓗ ꓫꓵ ꓗ ꓫꓵ ꓗ ꓡꓲꓽ ꓔꓯ ꓢꓳ ꓙ ꓡꓯꓽ ꓘꓳ ꓓꓴ ꓥ ꓐꓰ ꓢꓯꓼ ꓖꓶ ꓠꓲꓹ ꓫꓸ ꓡꓳ꓿ ꓕꓱ ꓗꓪ ꓬꓲ ꓪꓴꓸ ꓕꓲ ꓝꓲꓸ ꓵ ꓓꓴ ꓠꓽ ꓠꓲ ꓡꓴꓽ ꓘꓹ 10 ꓕꓱ 20 ꓝꓲꓸ ꓗꓪ ꓪꓴꓸ ꓔꓴ ꓙꓰ ꓓꓴ ꓥ ꓪ꓿ 10 ꓕꓱ 20 ꓝꓲꓸ ꓗꓪ ꓕꓱ ꓡꓱ ꓐꓳ ꓔ ꓡꓳ꓿ ꓖꓳ ꓡꓱ ꓥ ꓟꓲ ꓠꓲꓽ ꓠꓬ ꓠꓴ ꓪꓽ ꓙꓵꓽˍ ꓟ ꓔꓯ ꓛꓳˍ ꓟ ꓪꓴꓸ ꓠꓬꓲ ꓕꓽ ꓠꓲꓹ ꓒꓴ꓾ ꓠꓴ ꓪꓽ ꓟꓬꓱ ꓠꓬ ꓟꓴꓽ ꓗꓪ ꓗꓪ ꓐꓳ ꓔ ꓟ ꓪꓴꓸ ꓠꓬꓲ ꓠꓲꓹ ꓒꓴ ꓐꓯˍ ꓡꓳ꓿ ꓠꓬꓲꓸ ꓟꓲ ꓔꓷꓹ ꓡꓯꓽ ꓘꓳˍ ꓟ ꓬꓲ ꓗ ꓫꓵ ꓔꓯ ꓟꓳꓸ ꓕꓲ ꓫꓵꓽ ꓗꓸ ꓠꓯꓸ ꓕꓲ ꓫꓵꓽ ꓟ ꓠꓽ ꓠꓲ ꓦꓰꓼ ꓘꓶꓽ ꓗꓴ ꓘꓶꓽ ꓛꓲ ꓕꓱ ꓡꓱ ꓙꓻ ꓡꓯꓽ ꓘꓳ ꓓꓴ ꓕꓱ ꓡꓱ ꓙꓳˍ ꓐꓷ꓿ ꓬꓲ ꓪꓴꓸ ꓕꓲ ꓘꓶꓽ ꓗꓪ ꓙꓻ ꓡꓯꓽ ꓘꓳ ꓠꓲꓹ ꓫꓵˍ ꓟ ꓠꓬ ꓔꓷꓹ ꓡꓯꓽ ꓘꓳ ꓢꓴ ꓥ ꓖꓶ ꓠꓲꓹ ꓪꓴꓸ ꓗꓪ ꓔꓷꓹ ꓠꓽ ꓟ ꓐꓱ ꓶ ꓟ ꓠꓽ ꓠꓲ ꓥ ꓖꓶ ꓔꓷꓹ ꓓꓴ ꓥ ꓐꓯ ꓕꓽ ꓠꓲ ꓟꓲ ꓟ ꓐꓳ ꓠ ꓔ ꓗꓪ ꓬꓲ ꓓꓻ ꓢꓴ ꓥ ꓠꓬ ꓬꓲ ꓙꓵꓽ ꓢꓴ ꓬꓲ ꓗꓪꓽ ꓢꓴ ꓔꓬ ꓗꓪ ꓟꓲ ꓟ ꓐꓳ ꓠ ꓔ ꓪ꓿ ꓟꓲ ꓟ ꓐꓳ ꓦ ꓕꓽ ꓢꓲ ꓥ ꓟꓲ ꓟ ꓖꓳ ꓗꓪ ꓐꓳ ꓦꓳ ꓐꓯ ꓕꓽ ꓠꓬ ꓠꓴ ꓠꓬ ꓔꓷꓹ ꓠꓽ ꓟ ꓐꓱ ꓶ ꓠꓬ ꓔꓷꓹ ꓡꓯꓼ ꓔꓯ ꓠꓹ ꓟ ꓙꓵꓽ ꓪ ꓟ ꓙꓳ ꓡꓰ ꓪ ꓐꓯˍ ꓟ ꓬꓲ ꓟꓸ ꓟꓲꓽ ꓥ꓿ ꓠꓴ ꓟꓲ ꓡꓰ ꓟꓽ ꓓꓵꓽ ꓓꓵꓽ ꓠꓴ ꓠꓬ ꓔꓷꓹ ꓙꓳˍ ꓟꓲ ꓮꓸ ꓫꓵˍ ꓟꓲ ꓠꓴ ꓔꓯ ꓟꓽ ꓢꓪꓸ ꓖꓶ ꓡ꓿ ꓖꓳ ꓡꓱ ꓥ ꓟ ꓑꓶꓸ ꓓꓴ ꓕꓱ ꓗꓪ ꓬꓰ-ꓢꓴ ꓬꓲ ꓛꓳꓽ ꓒꓯꓹ 70 ꓣꓳ ꓔꓯ ꓝꓲ ꓩꓴˍ ꓕꓯ ꓕꓱ ꓡꓱ ꓐꓯˍ ꓐꓳ꓿ ꓠꓲꓽ ꓟ ꓠꓬ ꓬꓲ ꓪꓽ ꓟꓲꓽ ꓙꓬ ꓗꓪ ꓛꓲ ꓪꓵꓽ ꓠꓬꓲꓽ ꓕꓱ ꓔꓷꓹ ꓚꓳˍ ꓟ ꓑꓶꓸ ꓓꓴ ꓘꓰꓹ ꓠꓲ ꓙꓳ ꓫꓵꓻ ꓟ ꓑꓶꓸ ꓓꓴ ꓗꓹ ꓛꓲ ꓫꓵꓻ ꓙꓳ꓿ ꓬꓰ-ꓢꓴ ꓡꓰ ꓐꓯ ꓠꓬ ꓠꓴ ꓪꓽ ꓠꓲꓽ ꓠꓴ ꓪꓽ ꓔꓯ ꓙꓳˍ ꓟ ꓑꓶꓸ ꓓꓴ ꓕꓽ ꓗꓹ ꓛꓲ ꓕꓽ ꓠꓲꓹ ꓒꓴ꓿ ꓠꓴ ꓪꓽ ꓟꓬꓱ ꓠꓬ ꓪꓴ-ꓢ ꓬꓲ ꓢꓯꓼ ꓟꓬ ꓕꓳ ꓶ ꓗꓪ ꓟꓬꓱ ꓐꓳ ꓔ ꓟ ꓑꓶꓸ ꓓꓴ ꓗꓹ ꓛꓲ ꓕꓱ ꓐꓯ ꓐꓷ꓿ ꓬꓲꓼ ꓤ ꓠꓬꓲ ꓤ ꓐꓴ ꓔꓷꓹˍ ꓟ ꓗ ꓫꓵ ꓗꓪ ꓡꓳꓸ ꓠꓬꓹ ꓕꓯ ꓬꓲ ꓪꓴꓸ ꓕꓲ ꓘꓶꓽ ꓟ ꓠꓽ ꓠꓲ ꓣꓳ ꓟꓲ ꓟ ꓪꓴꓸ ꓗꓪ ꓐꓳ ꓓꓵꓽ ꓪ꓿ ꓪꓴꓸ ꓕꓽ ꓢꓲ ꓙꓵꓽ ꓢꓴ ꓬꓲ ꓗꓪꓽ ꓢꓴ ꓔꓬ ꓗꓪ ꓣꓳ ꓟꓲ ꓟ ꓪꓴꓸ ꓗꓪ ꓠꓴ ꓮꓸ ꓫꓵ ꓒ ꓥ ꓮ ꓡꓲ ꓟꓲ ꓔ ꓢꓴ ꓥ ꓐꓯˍ ꓟ ꓟꓲ ꓟ ꓐꓳ ꓓꓵꓽ ꓕꓽ ꓢꓲ ꓠꓴ ꓠꓯ ꓔꓷꓹ ꓠꓽ ꓟ ꓔꓷꓹ ꓠꓽ ꓟ ꓙꓵꓽ ꓪ ꓟ ꓪꓴꓸ ꓗꓪ ꓙꓳ ꓡ ꓪꓴꓸ ꓫꓵꓽ ꓥ ꓪ ꓐꓰ ꓬꓲ ꓪꓴꓸ ꓕꓲ ꓘꓶꓽ ꓠꓬ ꓕꓲ ꓗꓪ ꓥ꓿ ꓖꓳ ꓟ ꓡꓰ ꓐꓰ ꓠꓬꓲꓸ ꓟꓲ ꓣꓳ ꓥ ꓟꓲ ꓪꓴ-ꓢ ꓤ ꓠꓱ ꓒꓬꓱꓼ ꓡ ꓠꓹ ꓟ ꓪꓴ-ꓢ ꓤ ꓠꓱ ꓠꓬ ꓟꓲ ꓠꓯ ꓗꓪ ꓔꓷꓹ ꓡꓰ ꓔꓯꓹ ꓢꓴˍ ꓡꓰ ꓐꓰ ꓥ ꓢꓲ ꓠꓲ ꓟꓴꓽ ꓗꓪ ꓦꓲ ꓗꓪ ꓟꓽ ꓛꓲ ꓔ ꓑꓳꓸ ꓣꓳ ꓔꓯ ꓟꓳꓸ ꓙ ꓔ ꓟ ꓟꓴꓽ ꓗꓪ ꓫꓵꓽ ꓟꓲ ꓠꓯ ꓫꓵꓽ ꓗꓪ ꓟꓽ ꓛꓲ ꓔ ꓑꓳꓸ ꓠꓽ ꓠꓲ ꓔꓷꓹ ꓔꓬ ꓟ ꓡ ꓞꓳ ꓥ꓿ ꓪꓴꓸ ꓠꓬꓲ ꓔꓷꓹ ꓔꓬ ꓟ ꓡ ꓞꓳ ꓗꓪ ꓬꓲ ꓪꓴꓸ ꓕꓲ ꓟ ꓟ ꓠꓬ ꓟꓲ ꓐꓳ ꓓꓵꓽ ꓠꓹ ꓟ ꓥ ꓡꓳ꓿ ꓖꓳ ꓠꓬꓲ ꓟꓲ ꓐꓳ ꓓꓵꓽˍ ꓟ ꓠꓬ ꓮꓸ ꓫꓵ ꓪꓴꓸ ꓠꓬꓲ ꓐꓳ ꓓꓵꓽˍ ꓥꓪ ꓖꓶ ꓪꓴ-ꓢ ꓡ ꓞꓳ ꓕꓲ ꓣꓳ ꓬꓰˍ ꓥꓳ꓿ ꓠꓬꓲꓸ ꓟꓲ ꓗꓪ ꓚꓳꓸ ꓠꓬ ꓬꓰ-ꓢꓴ ꓔꓯ ꓦ ꓡꓱˍ ꓥꓳ ꓐꓯˍ ꓟ ꓬꓲ ꓟꓸ ꓟꓲꓽ ꓥ ꓪ꓿ ꓖꓳ ꓟ ꓗꓸ ꓠꓯꓸ ꓟꓲ ꓐꓳ ꓓꓵꓽ ꓡꓰ ꓗꓸ ꓠꓯꓸ ꓠꓬꓲꓽ ꓘꓶꓽ ꓕꓲ ꓘꓶꓽ ꓟ ꓠꓽ ꓠꓲ ꓮꓸ ꓫꓵ ꓣꓱꓽ ꓬꓯꓼ ꓥ ꓐꓯ ꓓꓽ ꓠꓽ ꓠꓲ ꓠꓬꓲꓽ ꓟ ꓕꓲ ꓟ ꓟ ꓠꓬ ꓬꓲ ꓡꓲꓽ ꓬꓲ ꓒꓲꓼ ꓬꓲ ꓗ ꓫꓵ ꓢꓳ ꓠ ꓔ꓿ ꓮ ꓡꓲ ꓢꓷꓸ ꓔꓷꓹ ꓠꓹ ꓟ ꓔꓷꓹ ꓕꓽ ꓮꓸ ꓫꓵ ꓐꓴ ꓞꓶꓽ ꓖꓪꓽ ꓠꓹ ꓟ ꓮꓽ ꓙꓵ ꓡꓱꓸꓼ ꓠꓬ ꓡꓲꓽ ꓤ ꓒꓲꓼ ꓤ ꓢꓳ ꓠ ꓔ ꓥ꓿ ꓟꓽ ꓢꓳ ꓕꓽ ꓠꓬ ꓬꓲ ꓔꓷꓹ ꓖꓴ ꓪ ꓛꓲ ꓟꓽ ꓓ꓿ ꓲ-ꓢꓷ-ꓡ 7 ꓕꓱ 10 ꓝꓲꓸ ꓗꓪ ꓲ-ꓢꓷ-ꓡ ꓠꓬ ꓬꓰ-ꓧꓳ-ꓧꓪ ꓙꓵꓽ ꓗ ꓔꓯ ꓢꓳ ꓠꓹ ꓟ ꓐꓰ ꓛꓳ ꓬꓰ ꓠꓹ ꓟ ꓐꓰ ꓬꓲ-ꓢꓷ-ꓡꓰ ꓡ ꓞꓳ ꓔꓯ ꓟꓸ ꓠꓹ ꓟ ꓕꓲ ꓜꓲ ꓡꓱꓸꓼ ꓪꓴ-ꓢ ꓚꓱꓹˍ ꓐꓰ ꓕꓵꓼ ꓘꓶꓽ ꓟꓸ ꓖꓶ ꓠꓹ ꓟ ꓓꓵꓽ ꓙ ꓞꓷꓹ ꓗꓷ ꓢꓴ ꓥ ꓡꓳ꓿ ꓲ-ꓢꓷ-ꓡ ꓠꓬ ꓪꓴ-ꓢ ꓙꓵꓽ ꓗ ꓢꓳ ꓠꓹ ꓟ ꓢꓳ ꓟꓶˍ ꓟ ꓔꓯ ꓛꓳ ꓠꓹ ꓟ ꓛꓳ ꓔ ꓟ ꓔꓯ ꓗꓳꓸ ꓑꓳꓸ ꓟꓸ ꓖꓶ ꓠꓹ ꓟ ꓕꓲ ꓜꓲ ꓡꓱꓸꓼ ꓢꓯꓼ ꓕꓵꓼˍ ꓥ ꓙꓳ꓿ ꓠꓬꓲꓸ ꓟꓲ ꓔꓷꓹ ꓠꓹ ꓟ ꓟꓽ ꓔꓷꓹ ꓧꓶꓸ ꓕꓯ ꓠꓬꓲꓽ ꓘꓶꓽ ꓕꓲ ꓘꓶꓽ ꓗꓪ ꓠꓬ ꓬꓲ ꓡꓲꓽ ꓬꓲ ꓒꓲꓼ ꓬꓲ ꓚꓱꓹ ꓕꓱ ꓟ ꓠꓬ ꓢꓳ ꓠ ꓔ꓿ ꓔꓷꓹ ꓠꓬ ꓮ ꓡꓲ ꓔꓷꓹ꓾ ꓛꓲ ꓠꓲ ꓠꓬ ꓮ ꓡꓲ ꓕꓲ ꓫꓵꓽ ꓟ ꓓꓱꓼ꓾ ꓮ ꓕꓯ ꓠꓬ ꓐꓵ ꓞꓶꓽ ꓠꓬ ꓮ ꓡꓲ ꓖꓪꓽ꓾ ꓟꓶ ꓛꓲ ꓠꓬ ꓮ ꓡꓲ ꓖꓪꓽ꓾ ꓔꓷꓹ ꓕꓽ ꓠꓬ ꓮ ꓡꓲ ꓣꓳ ꓛꓳꓽ ꓒꓯꓹ ꓔꓯ ꓮ ꓡꓲ ꓟꓽ ꓔꓷꓹ ꓙꓵꓽ ꓡꓯꓽ ꓘꓳ ꓠꓹ ꓟ ꓮ ꓡꓲ ꓙ ꓟꓳ ꓢꓲ ꓔꓷꓹ꓿ ꓬꓲ ꓪꓽ ꓔꓷꓹ ꓟ ꓔꓷꓹ ꓔ ꓠꓴ ꓟ ꓬꓲ ꓚꓱꓹ ꓤ ꓧꓶꓽ ꓠꓲ ꓕꓲ ꓩꓴ ꓔ ꓡꓯ ꓥ꓿ ꓮꓽ ꓟ ꓚꓱꓹ ꓮꓽ ꓟ ꓔꓷꓹ ꓠ ꓔ ꓡ ꓥ ꓠꓬ ꓠꓬꓲꓽ ꓣꓳ ꓟ ꓔ ꓡꓯꓽ ꓘꓳ ꓢꓲ ꓔꓶꓽ ꓔ ꓢꓴˍ ꓟꓲ ꓙꓳˍ ꓥ꓿ ꓠꓬꓲꓽ ꓣꓳ ꓟ ꓕꓳ ꓶ ꓡꓯꓸ ꓡꓯꓸ ꓤ ꓟ ꓔꓯꓹ ꓢꓲ ꓠꓲ ꓥ ꓠꓲ ꓔꓯꓹ ꓟ ꓖꓪ ꓣꓳ ꓛꓳꓽ ꓒꓯꓹ ꓐꓴ ꓔꓯ ꓟꓳꓸ ꓬꓲ ꓠꓲꓽ ꓔꓯꓹ ꓝꓸ ꓔꓶꓽ ꓬꓰ ꓪꓴꓸ ꓡꓱ ꓫꓵꓽ ꓖꓶ ꓙꓳˍ꓿ ꓔꓶꓹ ꓠꓹ ꓟ ꓬꓲ ꓡꓲꓽ ꓬꓲ ꓗ ꓫꓵ ꓠꓴ ꓠꓬ ꓠꓴ ꓖꓳ ꓓꓱꓽ ꓓꓰꓽ ꓕꓱ ꓡꓱ ꓔꓶꓹ ꓠꓹ ꓟ ꓑ ꓛꓲ ꓔꓶꓹ ꓠꓹ ꓟ ꓥ ꓡ꓿ ꓠꓴ ꓛꓳꓽ ꓒꓯꓹ ꓐꓰ ꓪꓽ ꓡꓯꓽ ꓘꓳ ꓢꓲ ꓥ ꓡ꓾ ꓠꓬꓲꓽ ꓣꓳ ꓪꓽˍ ꓡ꓾ ꓢ ꓣꓳ ꓪꓽˍ ꓡ꓾ ꓢ ꓣꓳ ꓪꓽ ꓠꓬ ꓬꓲ ꓗ ꓫꓵ ꓟ ꓡꓰ ꓬꓰ ꓠ ꓔ ꓡ ꓐꓯˍ ꓟ ꓠꓬ ꓛꓳ ꓡꓲꓽ ꓛꓳ ꓒꓲꓼ ꓛꓳ ꓚꓱꓹ ꓬꓲ ꓫꓵꓽ ꓬꓲ ꓙꓵꓽ ꓢꓳ ꓠ ꓔ ꓢꓲ ꓪꓴꓸ ꓕꓽ ꓢꓲ ꓔꓷꓹ ꓐ ꓡ ꓟꓽ ꓥ ꓕꓽ ꓠꓬ ꓬꓲ ꓡꓲ ꓒꓲꓼ ꓟ ꓟꓽ ꓢꓷꓸ ꓐꓯ ꓠꓬ ꓖꓪꓽ ꓟꓽ ꓠ ꓔ ꓪ ꓫꓵꓽ ꓘꓶꓸ ꓘꓶꓸ ꓟꓶ ꓘꓶꓸ ꓪ ꓫꓵꓽ ꓐꓽ ꓡ ꓟꓶ ꓐꓽ ꓡ ꓪ ꓫꓵꓽ ꓖꓪꓽ ꓙꓳˍ ꓬꓰ ꓢꓳ ꓔꓯ ꓖꓽ ꓟꓶ ꓟꓽ ꓓ꓿ ꓛꓲ ꓠꓲ ꓥ ꓟꓬꓽ ꓔꓳ ꓛꓲ ꓠꓲ ꓑꓯꓼ ꓔꓯ ꓟ ꓛꓲ ꓔꓽ ꓤ ꓟ ꓡꓰ ꓔꓽ ꓢꓲ ꓔꓷꓹ ꓥꓳ ꓐꓯ ꓠꓬ ꓮ ꓑ ꓔꓲ ꓔꓷꓹ ꓞꓰꓹ ꓦꓲ ꓥꓳ꓿ ꓖꓳ ꓡꓱ ꓥ ꓟꓲ ꓔꓷꓹ ꓕꓽ ꓠꓬ ꓮ ꓡꓲ ꓓꓵ ꓐꓯˍ ꓟ ꓠꓬ ꓔꓷꓹ ꓡꓯꓽ ꓘꓳ ꓓꓴ ꓛꓲ ꓠꓲ ꓟ ꓠꓽ ꓠꓲ ꓬꓲ ꓛꓳꓽ ꓡꓰ ꓙꓳ ꓮ ꓗꓪ ꓡꓰ ꓟꓽ ꓕꓶꓽ ꓛꓳꓽ ꓪꓰ ꓠ ꓔꓳꓸ ꓫꓵꓽ ꓜꓱꓽˍ ꓟ ꓡꓰ ꓐꓰ ꓬꓲ ꓒꓲꓼ ꓬꓲ ꓡꓲꓽ ꓬꓲ ꓗ ꓫꓵ ꓬꓲ ꓚꓱꓹ ꓢꓳ ꓕꓽ ꓢꓲ ꓡꓰ ꓔꓶꓽ ꓠ ꓔ ꓟ ꓗꓪ ꓔꓶꓽ ꓛꓲ ꓓ ꓥ꓿ ꓠꓬꓲꓸ ꓟꓲ ꓪꓴ-ꓢ ꓤ ꓠꓱ ꓐꓴ ꓔꓯ ꓥ ꓟꓲ ꓣꓳ ꓔꓯ ꓕꓱ ꓡꓱ ꓢꓯꓸ ꓔꓬ ꓢ ꓟ ꓠꓬ ꓟꓴꓽ ꓗꓪ ꓦꓲ ꓗꓪ ꓔꓶꓽ ꓛꓲ ꓠꓹ ꓟ ꓐꓱ ꓶ ꓟ ꓪꓴ-ꓢ ꓙꓽ ꓖꓶ ꓔ ꓟ ꓙꓱ-ꓣꓴ-ꓢ-ꓡꓱ ꓫꓵ ꓗꓪ ꓔꓶꓹ ꓛꓲ ꓠꓹ ꓟ ꓐꓱ ꓶ ꓟ ꓬꓲ ꓡꓲꓽ ꓬꓲ ꓒꓲꓼ ꓢꓳ ꓝꓲˍ ꓟ ꓥꓳ꓿ ꓠꓬꓲꓸ ꓟꓲ ꓟꓸ ꓟꓲ ꓕꓱ ꓡꓱ ꓠ ꓠꓹ ꓔ ꓟ ꓥ ꓟꓲ ꓮ ꓡꓲ ꓢꓲ ꓪꓴ-ꓢ ꓚꓱꓹ ꓗꓪ ꓔꓶꓹ ꓜꓳꓽ ꓡ ꓠ ꓔ ꓮ ꓡꓲ ꓬꓲ ꓕꓽ ꓢꓲ ꓜꓳꓽˍ ꓐꓯˍ ꓟ ꓪꓴ-ꓢ ꓐꓯ ꓘꓶ ꓠ ꓠꓹ ꓟ ꓟꓲ ꓕꓱ ꓟ ꓪꓴꓸ ꓠꓬꓲ ꓥ ꓪ꓿ ꓖꓳ ꓠꓬꓲ ꓣꓳ ꓔꓯ ꓔꓶꓹ ꓠꓹ ꓟ ꓙꓵꓽ ꓗ ꓬꓲ ꓡꓲꓽ ꓬꓲ ꓒꓲꓼ ꓟꓸ ꓔ ꓟ ꓠꓬ ꓪꓴ-ꓢ ꓐꓯ ꓘꓶ ꓢꓲꓽ ꓫꓬ ꓕꓳ ꓶ ꓕꓱ ꓟ ꓥ ꓪ꓿ ꓢꓲꓽ ꓫꓬ ꓕꓳ ꓶ ꓗꓪ ꓙꓳˍ ꓟ ꓡꓰ ꓐꓰ ꓠꓴ ꓛꓳ ꓫꓵꓽ ꓥ ꓛꓳ ꓫꓵꓽ ꓖꓳ ꓡꓱ ꓬꓰˍ ꓠꓬ ꓪꓴ-ꓢ ꓬꓲ ꓔꓶꓹ ꓟ ꓘꓴꓽ ꓠꓯꓸꓼ ꓗꓪ ꓔꓷꓹ ꓓꓵꓽ ꓡꓰ ꓓꓻ ꓓꓴ ꓟ ꓥ ꓪ ꓐꓰ ꓠꓬꓲꓸ ꓘꓶꓽ ꓠꓬ ꓕꓱ ꓗꓪ ꓥꓳ꓿ ꓢ ꓘꓶꓽ ꓕꓲ ꓘꓶꓽ ꓔꓷꓹ ꓠꓽ ꓟ ꓗ ꓫꓵ ꓔꓯ ꓟꓳꓸ ꓢ ꓘꓶꓽ ꓕꓲ ꓘꓶꓽ ꓠꓬ ꓠ ꓐꓽ ꓵ ꓟꓲ ꓓꓱꓼ ꓔ ꓠꓽ ꓔ꓿ ꓕꓱ ꓗꓪ ꓟꓶꓸ ꓕꓯ ꓖꓶ ꓕꓲ ꓒꓯꓹ ꓓꓱꓼ꓾ ꓕꓱ ꓗꓪ ꓗꓸ ꓠꓯꓸ ꓢ ꓡꓰ ꓕꓲ ꓒꓯꓹ ꓓꓱꓼ꓿ ꓮꓸ ꓫꓵ ꓪꓴꓸ ꓠꓬꓲ ꓥ ꓐꓯ ꓠ ꓐꓽ ꓟ 139 ꓐꓯ 139 ꓕꓱ ꓗꓪ ꓡꓰ 139 ꓗꓸ ꓠꓯꓸ ꓢ ꓡꓰ 139 ꓕꓱ ꓡꓱ ꓓꓱꓼ ꓪ ꓪ꓿ ꓕꓱ ꓡꓱ ꓓꓱꓼ ꓢꓲ ꓠꓲ ꓟꓽ ꓞꓰꓻ ꓡ ꓠ ꓔꓷꓹ ꓕꓯ ꓖꓶ ꓟꓽ ꓞꓰꓻ ꓡ ꓠ ꓳꓸ ꓟ ꓓꓱꓼ ꓦ ꓢꓴ ꓠꓽ ꓠꓲ ꓔꓷꓹ ꓒ ꓥ ꓐꓷ ꓔꓷꓹ ꓞꓴ ꓥ ꓐꓷ ꓐꓯˍ ꓟ ꓢꓷꓸ ꓡꓰ ꓓꓴ ꓥ ꓪ ꓫꓵ꓿ ꓖꓳ ꓡꓱ ꓥ ꓐꓷ ꓖꓳ ꓡꓱ ꓥ ꓟ ꓑꓶꓸ ꓓꓴ ꓔꓷꓹˍ ꓟ ꓵ ꓟꓲ ꓠ ꓐꓽ ꓠꓴ ꓔꓯ ꓫꓵꓽ ꓥ ꓡ ꓐꓯˍ ꓟ ꓓꓱꓼ ꓠꓽ ꓔ ꓟ ꓐꓲ ꓕꓲ ꓡꓰ ꓟꓴꓽ ꓗꓪ ꓦꓲ ꓗꓪ ꓔꓷꓹ ꓙꓰˍ ꓟ ꓠ ꓐꓽ ꓓꓱꓼˍ ꓟ ꓠꓬ ꓟ-ꓕꓲ 28 ꓕꓱ 19 ꓝꓲꓸ 20 ꓝꓲꓸ ꓗꓪ ꓐꓹ ꓐ ꓮꓸ ꓐꓲ ꓢꓲꓽ ꓫꓬ ꓟ ꓦ ꓕꓱ ꓢ ꓟꓽ ꓟ ꓬꓲ ꓟꓲ ꓟ ꓗ ꓓꓱꓼ ꓚꓪ ꓠ ꓔꓳꓸ ꓫꓵꓽ ꓥꓳ꓿ ꓕꓯ ꓗꓪ ꓐꓹ ꓐ ꓮꓸ ꓐꓲ ꓢꓲꓽ ꓫꓬ ꓟ ꓦ ꓗꓸ ꓠꓯꓸ ꓡꓰ ꓓꓱꓼ ꓟꓲꓸ ꓕꓯ ꓡꓰ ꓓꓱꓼ ꓪꓴꓸ ꓕꓽ ꓠꓯꓹ ꓪꓴꓸ ꓟ ꓠꓽ ꓠꓲ ꓮ ꓡꓲ ꓥ ꓟꓲ ꓟꓴꓽ ꓗꓪ ꓙ ꓖꓴ ꓫꓱꓽ ꓢꓴ ꓥ ꓐꓷ꓾ ꓟꓴꓽ ꓗꓪ ꓡꓳ ꓒꓱ ꓗꓪ ꓪꓴ-ꓢ ꓬꓲ ꓗꓴꓷꓼ ꓗꓪ ꓔꓷꓹ ꓔꓬ ꓢꓴ ꓥ ꓐꓷ꓾ ꓔꓷꓹ ꓔꓬ ꓟ ꓡꓽ ꓞꓳ ꓕꓲ ꓪꓴ ꓥ ꓐꓷ ꓐꓰ ꓢꓷꓸ ꓪ ꓓꓻ ꓥ꓿ ꓐꓹ ꓐ ꓮ ꓐꓲ ꓢꓲꓽ ꓫꓬ ꓟ ꓟꓲ ꓗꓪ ꓐꓰ ꓙꓵꓻ ꓢꓲ ꓖꓳ ꓓꓱ ꓔꓬ ꓠꓬ ꓖꓳ ꓕꓲ ꓠꓬꓲ ꓗꓪ ꓙꓳ ꓠꓬ ꓔꓷꓹ ꓒ ꓕꓲ ꓟ ꓥꓳ꓿ ꓬꓲ ꓔꓯ ꓔꓷꓹ ꓠꓽ ꓟ ꓖꓶ ꓠꓲ ꓵ ꓟꓲ ꓠ ꓐꓽ ꓖꓶ ꓓꓱꓼ ꓔ ꓪ꓿ ꓕꓱ ꓡꓱ ꓟꓬ ꓢꓴ ꓟ ꓕꓱ ꓟ ꓠ ꓐꓽ ꓕꓲ ꓠꓬꓲ ꓟꓽ ꓟ ꓐꓯ ꓓꓴ ꓟ ꓡꓰ ꓐꓰ ꓥ ꓠꓬ ꓐꓹ ꓐ ꓮ ꓐꓲ ꓢꓲꓽ ꓫꓬ ꓟ ꓟꓲ ꓗꓪ ꓐꓰ ꓙꓵꓻ ꓢꓲ ꓠꓲꓹ ꓟ ꓡꓶꓸ ꓢꓲ ꓗꓳ ꓓꓱ ꓔꓲ ꓗꓸ ꓕꓯ ꓠꓴ ꓥ ꓟꓲ ꓟꓴꓽ ꓗꓪ ꓦꓲ ꓗꓪ ꓟꓽ ꓛꓲ ꓕ ꓑꓳꓸ ꓔꓷꓹ ꓠꓽ ꓟ ꓙꓵꓽ ꓪ ꓙꓳ ꓢꓴ ꓥ ꓪ ꓐꓰ ꓢꓷ ꓪꓽ ꓓꓻ ꓡꓳ꓿ ꓕꓯ ꓟ ꓠꓬ ꓢ ꓟ ꓕꓲ ꓟ ꓥ ꓪ꓿ ꓡꓲ ꓟ ꓕꓲ ꓟ ꓔꓷꓹ ꓠꓽ ꓟ ꓗ ꓫꓵ ꓔꓯ ꓟꓴ ꓡꓳꓸ ꓠꓬ ꓕꓯ ꓡꓲ ꓘꓶꓽ ꓕꓲ ꓘꓶꓽ ꓗꓪ ꓛꓲ ꓡ ꓕꓯ ꓚꓲ ꓛꓬ ꓗꓳ ꓓꓱ ꓔꓯ ꓘꓶꓻ ꓡꓶꓽ ꓓꓴ ꓮ ꓡꓲ ꓫꓵꓽ ꓕꓱ ꓡꓱ ꓫꓬꓼ ꓙꓵꓽ ꓔꓯ ꓡꓱꓸ ꓦ ꓗꓷ ꓠ ꓗꓹ꓿ ꓕꓱ ꓟ ꓠꓬ 1 ꓕꓲ-ꓢ-ꓡꓳ-ꓠꓲ-ꓬ ꓕꓳ ꓶ 5 ꓕꓱ 23 ꓝꓲꓸ ꓗꓪ ꓐꓳ ꓔ ꓡꓳ꓿ 1 ꓕꓲ-ꓢ-ꓡꓳ-ꓠꓲ-ꓬ 5 ꓕꓱ 23 ꓝꓲꓸ꓾ ꓢꓲ ꓡꓲ ꓟ ꓪꓴ-ꓢ ꓬꓲ ꓚꓲ ꓛꓬ ꓡꓰ ꓠꓴ ꓪꓽ ꓔꓯ ꓢꓲꓽ ꓫꓬ ꓖꓴ ꓡꓰ ꓝꓲ ꓢꓲ ꓣꓳ ꓢꓲ ꓒꓽ ꓬꓰ-ꓢꓴ ꓛꓲ ꓡ ꓕꓯ ꓠꓴ ꓪꓽ ꓦ ꓐꓰ ꓶꓻ ꓟꓬ ꓐꓰ ꓗꓳ ꓓꓱ ꓔꓯ ꓓꓲ ꓖꓴ ꓟꓽ ꓙꓳ ꓙꓳ ꓝꓰꓼ ꓔ ꓝꓲ꓿ ꓠꓴ ꓪꓽ ꓦ ꓶꓻ ꓟꓬ ꓗꓳ ꓓꓱ ꓔꓯ ꓓꓲ ꓖꓴ ꓟꓽ ꓙꓳ ꓙꓳ ꓝꓰꓼ ꓔ ꓝꓲ ꓐꓯ꓿ ꓟꓽ ꓘꓶꓻ ꓡꓶꓽ ꓡꓶꓽ ꓮꓸ ꓫꓵ ꓗꓪ ꓥ ꓟꓲ ꓗꓸ ꓗꓸ ꓘꓳꓽ ꓘꓳꓽ ꓙꓳ ꓝꓲ ꓐꓯ꓿ ꓪꓴ-ꓢ ꓟꓲꓽ ꓙꓬ ꓗꓪ ꓐꓯ ꓓꓴ ꓬꓲ ꓝꓴꓲ ꓥ ꓠꓬ ꓕꓼ ꓓꓴ ꓓꓲ ꓓꓴ ꓟꓽ ꓙꓳ ꓡꓰ ꓢꓲꓽ ꓢꓲꓽ ꓫꓬ ꓫꓬ ꓝꓰꓼ ꓔ ꓝꓲ ꓙꓳ꓿ ꓔꓷꓹ ꓢꓴ ꓕꓲ ꓣꓳ ꓠꓬ ꓮ ꓡꓲ ꓥ ꓟꓲ ꓔꓷꓹ ꓟ ꓬꓲ ꓗ ꓫꓵ ꓙꓳ ꓟ ꓡꓰ ꓐꓰ ꓐꓴ ꓞꓶꓽ ꓖꓪꓽ ꓙꓲꓽ ꓙꓳ ꓟ ꓬꓲ ꓫꓵꓹ ꓙꓲꓽ ꓗꓪ ꓖꓪꓽ ꓠ ꓔ꓾ ꓖꓪꓽ ꓙꓲꓽ ꓟꓽ ꓙꓳ ꓟ ꓡꓱꓸ ꓦ ꓠ ꓔ꓾ ꓠꓴ ꓛꓲ ꓠꓲꓹ ꓟ ꓕꓲ ꓟꓴ ꓔ ꓓꓴ ꓕꓲ ꓫꓵꓽ ꓟ ꓞꓹ ꓞꓹ ꓓꓱꓼ ꓙꓳ ꓓꓴ ꓡꓯꓼ ꓒꓯꓼ ꓝꓸ ꓛꓲ ꓠꓲꓹ ꓟ ꓓꓱꓼ ꓢꓲ ꓠꓽ ꓠꓲ ꓪꓴꓸ ꓗꓪ ꓔꓷꓹ ꓟꓽ ꓠ꓿ ꓮ ꓡꓲ ꓥ ꓟꓲ ꓔꓷꓹ ꓛꓲ ꓠꓲ ꓔꓷꓹ ꓓꓱꓼ ꓠ ꓔ꓾ ꓖꓪꓽ ꓓꓴ ꓥ ꓟꓲ ꓐꓽ ꓡ ꓟꓶ ꓐꓽ ꓡ ꓪꓸ ꓡ ꓤ ꓪꓸ ꓡ ꓐꓯ ꓞꓶꓽ ꓐꓽ ꓓꓽ ꓟ ꓖꓪꓽ ꓢꓲ ꓠꓲ ꓔꓷꓹ ꓥꓳ ꓐꓯ ꓠꓬ ꓦꓬꓼ ꓤ ꓦꓬꓼ ꓗꓪ ꓓꓳꓽ ꓓꓴ ꓟ ꓥꓳ꓿ ꓮ ꓡꓲ ꓥ ꓟꓲ ꓔꓷꓹ ꓟ ꓔꓯ ꓠꓬ ꓚꓲ ꓛꓬ ꓗꓳ ꓓꓵꓽ ꓔꓯ ꓘꓶꓻ ꓡꓶꓽ ꓓꓴ ꓟꓽ ꓙꓳ꓿ ꓡꓳꓻ ꓡꓳꓻ ꓢ ꓢ ꓗꓸ ꓗꓸ ꓘꓳꓽ ꓘꓳꓽ ꓔꓷꓹ ꓐ ꓡ ꓠꓹ ꓟ ꓐꓱ ꓦ ꓗꓪ ꓥ ꓟꓲ꓾ ꓶꓻ ꓟꓬ ꓗꓪ ꓥ ꓟꓲ꓾ ꓗꓳ ꓓꓵꓽ ꓗꓪ ꓥ ꓟꓲ ꓕꓼ ꓓꓴ ꓓꓰ ꓓꓴ ꓟꓽ ꓙꓳ ꓙꓳ꓿ ꓚꓲ ꓛꓬ ꓗꓳ ꓓꓵꓽ ꓔꓯ ꓬꓲ ꓜꓲꓽ ꓤ ꓟꓴ ꓠ ꓔ ꓥ ꓐꓰ 1 ꓕꓲ-ꓢ-ꓡꓳ-ꓠꓲ-ꓬ ꓕꓳ 5 ꓕꓱ 23 ꓝꓲꓸ ꓗꓪ ꓐꓳ ꓔ ꓓꓴ ꓟ ꓥ ꓪ꓿ ꓖꓳ ꓡꓱ ꓠꓬꓲ ꓔꓷꓹ ꓡꓯꓼ ꓔꓯ ꓠꓹ ꓟ ꓡꓲꓸ ꓠꓹ ꓟ ꓙꓽ ꓖꓶ ꓠꓹ ꓟ ꓡꓲꓸ ꓘꓶꓽ ꓕꓲ ꓘꓶꓽ ꓠꓬ ꓣꓳ ꓗꓳ ꓓꓱꓽ ꓗꓪ ꓮꓸ ꓫꓵ ꓗꓪ ꓥ ꓟꓲ ꓬꓲ ꓫꓵꓹ ꓙꓵꓽ ꓡꓰ ꓝꓴꓲ ꓡꓰ ꓟꓽ ꓞꓳ ꓞꓹ ꓠꓹ ꓟ ꓧꓪꓽ ꓗꓳ ꓓꓱꓽ ꓦꓯꓸ ꓠꓲꓹ ꓙꓵꓽˍ ꓟ ꓧꓪꓽ ꓗꓳ ꓓꓱꓽ ꓠꓲꓹ ꓡꓶꓽ ꓡꓰ ꓣꓳ ꓔꓯ ꓟꓽ ꓘꓶꓻ ꓡꓶꓽ ꓠꓹ ꓠꓹ ꓟ ꓪꓴ-ꓢ ꓬꓲ ꓚꓱꓹ ꓠꓯꓸꓼ ꓗꓪ ꓢꓲꓽ ꓢꓲꓽ ꓫꓬ ꓫꓬ ꓔꓷꓹ ꓐ ꓡ ꓠꓹ ꓟ ꓬꓲ ꓖꓳ ꓡꓱ ꓚꓲ ꓛꓬ ꓗꓳ ꓓꓱꓽ ꓔꓯ ꓦ ꓗꓳ ꓓꓱꓽ ꓶꓻ ꓟꓬ ꓮꓽ ꓙꓵ ꓔꓯ ꓢꓲꓽ ꓫꓬ ꓡꓰ ꓝꓲ ꓐꓰ ꓣꓳ ꓔꓯ ꓕꓱ ꓡꓱ ꓐꓯ ꓖꓶ ꓡ ꓥ꓿ ꓥꓪ ꓘꓶꓻ ꓕꓲ ꓘꓶꓻ ꓗꓪ ꓔꓷꓹˍ ꓟ ꓗ ꓫꓵ ꓥꓪꓽ ꓟ ꓕꓲ ꓟ ꓗꓪ ꓠꓬ ꓮꓸ ꓫꓵ ꓥ ꓐꓯ ꓕꓯ ꓠꓬ ꓔꓷꓹ ꓛꓲˍ ꓟ ꓬꓲ ꓔꓶꓸ ꓗꓪ ꓗꓸ ꓚꓵ ꓢꓷꓸ ꓡꓰ ꓓꓴ ꓔꓯ ꓣꓴ ꓔ ꓠ ꓔ꓿ ꓔꓷꓹ ꓚꓵˍ ꓟ ꓬꓲ ꓝꓲꓸ ꓬꓲ ꓗ ꓗꓪ ꓢꓷꓸ ꓡꓰ ꓓꓴ ꓐꓯ ꓓꓴ ꓟ ꓮꓸ ꓫꓵ ꓔꓯ ꓐꓯˍ ꓐꓯ ꓓ꓿ ꓥꓪ ꓠꓴꓽ ꓖ ꓕꓱ ꓗꓪ ꓤ ꓠꓱ ꓐꓴ ꓗꓪ ꓙꓱ ꓗꓪ ꓛꓲ ꓟꓽ ꓘꓰꓸ ꓗꓪ ꓢꓳ ꓠꓬꓹ ꓕꓽ ꓮꓽ ꓐꓽꓳ ꓔꓷꓹ ꓡꓰ ꓔꓷꓹ ꓡꓰ ꓐꓯ ꓓꓴ ꓪ꓿ ꓮ ꓐꓶ ꓮꓽ ꓐꓽ ꓔꓷꓹ ꓟꓽ ꓘꓴ ꓐꓴ ꓐꓯ ꓖꓶ ꓟꓽ ꓥ꓿ ꓬꓲ ꓪꓽ ꓡꓰ ꓞꓳ ꓟꓽ ꓘꓶꓸ ꓔꓷꓹ ꓙꓰ ꓡꓰ ꓔ ꓓꓴ ꓢꓲ ꓠꓲ ꓥ ꓔꓯ ꓪꓴꓸ ꓪꓴꓸ ꓠꓲ ꓟꓽ ꓓ ꓠꓲ ꓔꓷꓹ ꓪ꓿ ꓔꓷꓹ ꓕꓽ ꓠꓽ ꓠꓯ ꓕꓱ ꓡꓱ ꓔꓷꓹ ꓕꓽ ꓗꓪ ꓙ ꓖꓴ ꓬꓲ ꓖꓳ ꓕꓲ ꓖ ꓗꓪ ꓛꓲ ꓠꓬ ꓧꓪꓽ ꓐꓲ ꓚ ꓡꓯꓼ ꓙꓳ ꓟ ꓕꓲ ꓕꓲ ꓟ ꓖꓶ ꓡ ꓐꓷ꓿ ꓳ ꓗꓪ ꓟꓽ ꓬꓰ ꓥ ꓪꓴꓽ ꓔꓲ ꓗꓪ ꓬꓲ ꓖꓶ ꓛꓲ ꓡ ꓪ ꓐꓯ ꓓꓴ ꓟ ꓗꓸ ꓚꓵ ꓟ ꓮ ꓕꓯ ꓗꓸ ꓔꓯ ꓠꓬꓲ ꓠꓬꓲ ꓛꓲ ꓥꓳ ꓐꓯ ꓠꓽ ꓠꓲ ꓕꓳ ꓶ ꓕꓲ ꓘꓰꓸ ꓥ ꓠꓬ ꓕꓲ ꓧꓪꓸ ꓧꓪ ꓟ ꓠꓬ ꓚꓵ ꓚ ꓕꓲ ꓚꓱꓹ ꓖꓶ ꓡ꓿ ꓳ ꓟ ꓔꓯꓹ ꓔ ꓠꓹ ꓔꓳ ꓬꓲ ꓳ ꓗꓪ ꓥ ꓖꓪ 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 ꓬꓲ ꓪꓽ ꓠꓲ ꓬꓲ ꓕꓳ ꓕꓳ ꓬꓲ ꓬꓰ ꓟ ꓗꓪ ꓡꓰ ꓔꓳ ꓡꓰ ꓔꓯꓹ ꓡ ꓕꓽ ꓠꓯ ꓳ ꓟ ꓔꓯꓹ ꓟ ꓬꓲ ꓕꓽ ꓠꓯ ꓥ ꓠꓴ ꓖꓶ ꓠꓲ ꓗꓸ ꓔꓲ ꓠꓬ ꓐꓷ ꓟꓽ ꓥ ꓥꓳ ꓐꓯ ꓪꓴꓸ ꓡꓰ ꓟꓽ ꓗꓸ ꓚꓵ ꓟ ꓟꓽ ꓙꓳ ꓥꓳ ꓐꓯ ꓠꓴ ꓠꓲ ꓮꓽ ꓔꓳ ꓟꓴ ꓓꓳ ꓜꓶꓽ ꓢꓲ ꓠꓲ ꓠꓴ ꓮꓽ ꓔꓳ ꓕꓵꓼ ꓕꓵꓼ ꓗꓷ ꓪꓽ ꓡ ꓥ ꓕꓱ ꓪ ꓛꓲ ꓤ ꓔꓶ ꓡ ꓥ ꓐꓯ ꓫꓬ ꓠꓲ ꓖꓳ ꓡꓱ ꓮ ꓗꓪ ꓛꓲ ꓟ ꓗꓪ ꓬꓲ ꓓꓽ ꓙꓳ ꓢꓲ ꓠꓲ ꓬꓲ ꓡꓳꓸ ꓢꓴ ꓙꓳ ꓢꓲ ꓠꓲ ꓢꓷꓸ ꓡꓰ ꓓꓴ ꓕꓲ ꓟ ꓕꓲ ꓟ ꓪꓴꓸ ꓡꓰ ꓔꓯ ꓖꓶ ꓡꓳ ꓫꓬ ꓐꓷ꓿ ꓳ ꓟ ꓠꓬ ꓥ ꓖꓶ ꓪꓴꓸ ꓗꓪ ꓔꓶ ꓛꓲ ꓪ ꓐꓯ ꓟ ꓗꓸ ꓚꓵ ꓢꓷꓸ ꓡꓰ ꓓꓴ ꓡꓯꓼ ꓙꓳ ꓥ ꓡ ꓕꓳ ꓶ ꓒꓬꓽ ꓥ ꓡ ꓪꓴꓸ ꓗꓪ ꓔꓶ ꓛꓲ ꓕꓯ ꓪꓴꓸ ꓣꓳ ꓟ ꓠꓲ ꓪꓴꓸ ꓡꓰ ꓖꓶ ꓡ ꓥ ꓠꓬ ꓠ ꓐꓽ ꓕꓲ ꓟ ꓖꓶ ꓡ ꓡ ꓕꓱ ꓡꓱ ꓖꓶ ꓕꓽ ꓢꓲ ꓠꓲ ꓪꓴꓸ ꓟ ꓔꓯꓹ ꓣꓳ ꓕꓽ ꓢꓲ ꓠꓲ ꓗꓪ ꓗꓸ ꓛꓲ ꓕꓽ ꓢꓲ ꓠꓲ ꓪꓴꓸ ꓟ ꓟꓸ ꓕꓽ ꓢꓲ ꓠꓲ ꓥ ꓐꓷ ꓠꓴ ꓠꓽ ꓠꓯ ꓬꓲ ꓔꓶ ꓗꓪ ꓗꓸ ꓔꓶ ꓛꓲ ꓔꓶ ꓡꓳ ꓫꓬ ꓐꓷ ꓐꓰ ꓕꓱ ꓡꓱ ꓐꓱ ꓫꓵꓽ ꓥ ꓐꓷ꓿ ꓖꓳ ꓟ ꓐꓰ ꓕꓲ ꓡꓰ ꓬꓲꓼ ꓤ ꓠꓬꓲ ꓤ ꓐꓴ ꓮ ꓗꓪ ꓔꓶ ꓛꓲ ꓟ ꓔꓯ ꓢꓸ ꓢꓯꓼ ꓬꓰ ꓢꓴ ꓗꓸ ꓚꓵ ꓬꓰ ꓢꓴ ꓠꓽ ꓠꓲ ꓬꓲ-ꓩꓴ-ꓢꓳ 4 ꓕꓱ 30 ꓝꓲꓸ ꓗꓪ ꓣꓳ ꓠꓯꓸꓼ ꓗꓪ ꓔꓳꓹ ꓠꓷꓼ ꓔ ꓟ ꓪꓴ-ꓢ ꓬꓲ ꓢꓲꓽ ꓫꓬ ꓟ ꓦ ꓥ꓿ ꓪꓴ-ꓢ ꓬꓲ ꓢꓲꓽ ꓫꓬ ꓟ ꓠꓬ ꓣꓳ ꓔꓯ ꓗꓸ ꓚꓵ ꓬꓰ ꓢꓴ ꓦꓬꓼ ꓤ ꓦꓬꓼ ꓠꓬꓲ ꓟꓴꓽ ꓗꓪ ꓔꓶ ꓛꓲ ꓡ ꓕꓽ ꓥ ꓪ ꓕꓱ ꓟ ꓪꓴꓸ ꓗꓪ ꓖꓶ ꓪꓴꓸ ꓗꓪ ꓪꓴꓸ ꓔꓶ ꓔꓶ ꓖꓶ ꓛꓲ ꓡ ꓪ꓾ ꓪꓴꓸ ꓗꓪ ꓖꓶ ꓛꓲ ꓪ꓾ ꓪꓴꓸ ꓗꓪ ꓖꓶ ꓛꓲ ꓪ ꓐꓯˍ ꓟ ꓘꓽ ꓟꓵꓽ ꓙ ꓢꓴ ꓥꓳ ꓥꓳ ꓐꓯ ꓙ ꓢꓴ ꓟ ꓠꓽ ꓠꓲ ꓢꓲꓽ ꓫꓬ ꓟ ꓦ ꓥ ꓙꓳ꓿ ꓟꓴꓽ ꓗꓪ ꓦꓲ ꓗꓪ ꓛꓲ ꓓꓴ ꓬꓰ ꓕꓽ ꓟꓴꓽ ꓗꓪ ꓦꓲ ꓗꓪ ꓔꓶ ꓛꓲ ꓠꓹ ꓟ ꓗꓪ ꓥꓳ ꓟꓲ ꓠꓯ ꓗꓪ ꓔꓬ ꓕꓽ ꓬꓲ ꓕꓲ ꓟ ꓕꓲ ꓡꓰ ꓬꓰ ꓥ꓾ ꓕꓲ ꓡꓰ ꓬꓰ ꓥ꓾ ꓬꓲ ꓡꓲ ꓗ ꓫꓵ ꓡꓯ ꓗ ꓛꓳ ꓢꓲ ꓬꓲ ꓡꓲ ꓙꓳ ꓙꓳ ꓔꓶ ꓔ ꓢꓴ ꓕꓲ ꓣꓳ ꓥ ꓐꓯ ꓓꓴ ꓟ ꓢꓷꓸ ꓡꓰ ꓓꓴ ꓣꓳ ꓐꓱ ꓶ ꓕꓱ ꓙ ꓢꓴ ꓘꓽ ꓟꓵꓽ ꓙ ꓢꓴ ꓥ ꓠꓬ ꓔꓳꓹ ꓠꓷꓼ ꓓꓴ ꓓꓰ ꓜꓰꓼ ꓡꓰ ꓐꓰ ꓟ ꓠꓬ ꓢꓲꓽ ꓫꓬ ꓟ ꓥ꓿ ꓖꓳ ꓡꓱ ꓠꓬꓲ ꓢꓲꓽ ꓫꓬ ꓟ ꓠꓬ ꓣꓳ ꓔꓯ ꓟꓲ ꓠꓯ ꓗꓪ ꓦꓵꓻ ꓡ ꓔ ꓑꓳꓸ ꓗꓳ ꓓꓱ ꓔꓲꓹ ꓗꓷ ꓔ ꓑꓳꓸ ꓢꓲ ꓒꓽ ꓬꓰ-ꓢꓴ ꓔꓯ ꓟꓴ ꓕꓲ ꓠꓬꓲ ꓗꓪ ꓛꓲ ꓠꓽ ꓠꓲ ꓣꓳ ꓠꓯꓸꓼ ꓗꓪ ꓔꓬ꓿ ꓣꓳ ꓠꓯꓸꓼ ꓗꓪ ꓔꓬ ꓢꓲ ꓣꓳ ꓐꓱ ꓘꓹ ꓟꓵ ꓙ ꓢꓴ ꓢꓷꓸ ꓙ ꓟꓳ ꓙ ꓢꓴ ꓟ ꓕꓱ ꓟ ꓥ꓿ ꓣꓳ ꓔꓯ ꓕꓱ ꓙ ꓢꓴ ꓟ ꓕꓱ ꓟ ꓥ꓿ ꓕꓱ ꓟ ꓪꓴꓸ ꓠꓬꓲ ꓢꓲ ꓪꓴ-ꓢ ꓙꓽ ꓒꓬꓱꓼ ꓡ꓾ ꓪꓴ-ꓢ ꓬꓲ ꓗꓴꓷꓼ ꓗꓪ ꓓꓵꓽ ꓐ ꓡ꓿ ꓖꓳ ꓡꓱ ꓥ ꓟ ꓑꓶꓸ ꓓꓴ ꓣꓳ ꓠꓯꓸꓼ ꓗꓪ ꓔꓬ ꓟ ꓪꓴ-ꓢ ꓬꓲ ꓢꓲꓽ ꓫꓬ ꓟ ꓔꓯ ꓠꓲꓹ ꓟ ꓕꓽ ꓫꓸ ꓡꓰ ꓝꓲ ꓐꓯˍ ꓟ ꓠꓬ ꓕꓱ ꓟ ꓪꓴꓸ ꓠꓬꓲ ꓐꓯ ꓥ꓿ ꓮ ꓡꓲꓳ ꓐꓯ ꓠꓬ ꓬꓲ ꓡꓰ ꓥ ꓜꓽꓳ ꓥ ꓟꓬꓱꓽ ꓕꓱ ꓫꓵꓽ ꓟ ꓬꓲ ꓟꓽ ꓙꓲ ꓟ ꓪꓴ-ꓢ ꓠꓽ ꓕꓱ ꓟ ꓔꓯ ꓟꓽ ꓗꓹ ꓛꓲ ꓟ꓾ ꓪꓴ-ꓢ ꓕꓳ ꓶ ꓗꓪ ꓪꓴꓸ ꓡꓰ ꓢꓲ ꓙꓳˍ ꓟ꓾ ꓠꓴ ꓕꓱ ꓡꓱ ꓬꓰ ꓓꓴ ꓟ ꓟꓽ ꓜꓳꓽ ꓣꓴ ꓟꓽ ꓐꓯˍ ꓟ꓾ ꓠꓴ ꓠꓲꓹ ꓟ ꓗꓪ ꓮꓸ ꓔꓳꓸ ꓔꓶꓸ ꓡꓰ ꓔꓶꓸ ꓟꓲꓹ ꓖꓶ ꓡ ꓢꓴ ꓬꓲꓼ ꓠꓬꓲꓸ ꓖꓶ ꓡ ꓢꓴ ꓠꓬ ꓪꓴ-ꓢ ꓦ ꓥ ꓡꓳ꓿ ꓳꓸ ꓟ ꓔꓯ ꓠ ꓠꓹ ꓕꓯ ꓬꓲ ꓗꓹ ꓛꓲ ꓡꓰ ꓢꓴ ꓪꓴ-ꓢ ꓟꓲꓽ ꓙꓬ ꓗꓪ ꓣꓳ ꓐꓱ ꓗꓸ ꓚꓵ ꓬꓰ ꓙ ꓢꓴ ꓥ ꓪ ꓐꓰ ꓥꓪ ꓘꓶꓽ ꓕꓲ ꓘꓶꓽ ꓠꓬ ꓖꓳ ꓗꓪ ꓥꓳ꓿ ꓔꓷꓹ ꓟ ꓗ ꓫꓵ ꓔꓯ ꓟꓳꓸ ꓡꓳꓸ ꓠꓬ ꓕꓯ ꓛꓳꓼ ꓟ ꓕꓲ ꓟ ꓠꓬ ꓔꓷꓹ ꓠꓹ ꓟ ꓚꓱꓹ ꓖꓴ ꓟꓳꓸ ꓖꓶ ꓔ ꓟ ꓔꓯ ꓡꓳꓸ ꓢꓲ ꓔꓷꓹ ꓠꓹ ꓔ꓿ ꓠꓴ ꓗꓪ ꓙ ꓖꓴ ꓗꓪ ꓒꓴ ꓠꓬꓲ ꓗꓪ ꓕꓵꓼ ꓕꓵꓼ ꓔꓷꓹ ꓟꓽ ꓓ꓿ ꓬꓲ ꓪꓽ ꓠꓲ ꓕꓱ ꓡꓱ ꓐꓰ ꓢꓷꓸ ꓡꓰ ꓓꓴ ꓠꓬꓽ ꓟ ꓟꓳꓸ ꓦ ꓪ ꓕꓲ ꓛꓱꓽ ꓔꓷꓹ ꓙ ꓖꓴ ꓟ ꓕꓱ ꓡꓱ ꓬꓲ ꓗꓬ ꓗ ꓡ ꓓꓯ ꓕꓲ ꓑꓹ ꓠꓽ ꓠꓲ ꓬꓲ ꓗꓬ ꓟ ꓗꓪ ꓗꓽ ꓠꓬꓽ ꓢꓴ ꓖꓶ ꓙꓳˍ ꓥ꓾ ꓡꓳꓸ ꓠꓬꓽ ꓢꓴ ꓖꓶ ꓙꓳˍ ꓢꓲ ꓠꓲ ꓕꓲ ꓑꓹ ꓕꓲ ꓛꓱꓽ ꓟ ꓕꓲ ꓛꓱꓽ ꓐꓯ ꓓꓴ ꓟ ꓬꓲ ꓪꓽ ꓠꓲ ꓡꓯꓼ ꓠꓬꓲ ꓖꓴ ꓟꓸ ꓩꓴ ꓡ ꓳꓸ ꓗꓪ ꓔꓷꓹ ꓕꓱ ꓡꓱ ꓕꓱ ꓡꓱ ꓕꓱ ꓡꓱ ꓠꓬꓲ ꓠꓬꓲ ꓔꓶ ꓚꓳ ꓗ ꓡ ꓕꓽ ꓟꓽ ꓥ ꓕꓽ ꓟꓽ ꓢꓷꓸ ꓔ ꓥꓳ ꓝꓮꓲ ꓪꓴꓸ ꓗꓪ ꓡꓳꓸ ꓠꓬꓽ ꓢꓴ ꓟ ꓙ ꓖꓴ ꓗꓬ ꓛꓲ ꓡ ꓕꓱ ꓕꓲ ꓗꓬ ꓟ ꓥ ꓕꓱ ꓕꓲ ꓗꓪ ꓥ ꓐꓯ ꓓꓴ ꓟ ꓕꓱ ꓡꓱ ꓐꓰ ꓗꓽ ꓩꓴ ꓡ ꓢꓲ ꓠꓲ ꓬꓲ ꓠꓲ ꓖꓴ ꓟꓸ ꓩꓴ ꓡ ꓓꓴ ꓟ ꓔꓯ ꓣꓳ ꓬꓲ ꓜꓲ ꓐꓰ ꓔꓶꓽ ꓠ ꓔ ꓓꓴ ꓟ ꓥ ꓪ꓿ ꓙ ꓖꓴ ꓗꓪ ꓬꓲ ꓔꓶꓸ ꓟꓸ ꓖꓶ ꓢꓴ ꓚꓱꓹ ꓖꓴ ꓟꓸ ꓖꓶ ꓢꓴ ꓣꓱꓽ ꓬꓰ ꓢꓲ ꓡꓳ꓿ ꓟꓽ ꓥ ꓕꓽ ꓠꓴ ꓔꓯ ꓫꓵꓽ ꓟꓳꓸ ꓡ ꓖꓴ ꓔꓯ ꓫꓵꓽ ꓔꓶ ꓠꓴ ꓕꓲ ꓔꓶꓹ ꓫꓵꓽ ꓟꓬꓹ ꓫꓵꓽ ꓡꓯꓼ ꓫꓴ ꓟꓽ ꓙꓳ ꓡ꓿ ꓖꓳ ꓡꓱ ꓥ ꓟꓲ ꓬꓲ ꓚꓱꓹ ꓖꓴ ꓟꓸ ꓒ ꓟ ꓔꓯ ꓮ ꓡꓲ ꓟꓸ ꓖꓶ ꓡ ꓠꓬ ꓖꓳ ꓡꓱ ꓔꓯ ꓫꓵꓽ ꓔꓶꓹ ꓔ ꓕꓽ ꓣꓳ ꓔꓶꓹ ꓖꓴ ꓗꓪ ꓛꓲ ꓡ ꓪꓳ ꓫꓵꓽ ꓥ ꓐꓷ ꓐꓰ ꓢꓷꓹ ꓪ ꓓꓻ ꓡꓳ꓿ ꓕꓱ ꓟ ꓠꓬ ꓕꓲ ꓕꓲ-ꓢ-ꓡꓳ-ꓠꓲ-ꓬ ꓕꓳ ꓶ 5 ꓕꓱ 12 ꓝꓲꓸ ꓗꓪ ꓐꓳ ꓔ ꓡꓳ꓿ ꓕꓲ ꓕꓲ-ꓢ-ꓡꓳ-ꓠꓲ-ꓬ 5 ꓕꓱ 12 ꓝꓲꓸ ꓗꓪ ꓥꓪ ꓠꓲ ꓵ ꓠꓲ ꓬꓲꓼ ꓤ ꓠꓬꓲ ꓤ ꓐꓴꓳ꓾ ꓠꓴ ꓪꓽ ꓗꓳ ꓡꓳ ꓗꓪ ꓢꓯꓼ ꓕꓵꓼ ꓪꓴꓽ ꓧꓶ ꓢꓲ ꓢꓲ ꓒꓽ ꓠꓯꓸꓼ ꓗꓪ ꓠꓴ ꓪꓽ ꓔꓯ ꓧꓳꓽ ꓢꓴˍ ꓐꓰ ꓟꓸ ꓢꓴ ꓐꓴ ꓔꓯ ꓞꓳ ꓒꓵꓽ꓿ ꓬꓲ ꓪꓽ ꓬꓰˍ ꓟ ꓟꓲꓽ ꓑꓶꓸ ꓓꓴ ꓠꓵꓻ ꓠꓲꓹ ꓗꓪ ꓐꓰ ꓬꓲ ꓪꓽ ꓔꓯ ꓮꓽ ꓘꓶꓹ ꓒꓵꓽ ꓠꓹ ꓟ ꓠꓴ ꓪꓽ ꓔꓯ ꓓꓰꓽˍ ꓥꓳ꓿ ꓕꓱ ꓟ ꓠꓽ ꓠꓲ ꓚꓬ ꓚꓬ ꓐꓯ ꓥꓳ ꓐꓯ ꓠꓬ ꓬꓲ ꓚꓱꓹ ꓖꓴ ꓟꓸ ꓪꓴꓽ ꓢꓴ ꓟ ꓡꓯꓼ ꓘꓳ ꓙꓰ ꓡꓯꓼ ꓶꓸ ꓙꓰ ꓕꓯ ꓗꓪ ꓠꓽ ꓠꓲ ꓕꓱ ꓡꓱ ꓚꓳ ꓠ ꓔ ꓥ꓾ ꓖꓳ ꓡꓱ ꓚꓳ ꓠ ꓔ ꓥ꓾ ꓔꓷꓹ ꓡ ꓔꓯ ꓟ ꓙ ꓖꓴ ꓠꓯꓸꓼ ꓗꓪ ꓕꓱ ꓡꓱ ꓖꓴ ꓟꓸ ꓢꓴ ꓟ ꓠꓬ ꓘꓴ ꓜꓲ ꓞꓳ ꓗꓪ ꓟꓸ ꓒ꓾ ꓘꓴ ꓜꓲ ꓞꓳ ꓗꓪ ꓟꓲꓽ ꓟꓯꓻ ꓢꓴ ꓥ ꓪ ꓐꓰ ꓢꓷꓸ ꓪ ꓓꓻ ꓡꓳ꓿ ꓠꓴ ꓪꓽ ꓗꓳ ꓡꓳ ꓗꓪ ꓢꓯꓼ ꓕꓵꓼ ꓪꓴꓽ ꓧꓶ ꓢꓴ ꓟꓸ ꓢꓴ ꓐꓴ ꓔꓯ ꓬꓲ ꓜꓲꓽ ꓠ ꓠꓹ ꓢꓲ ꓠꓲ ꓮ ꓡꓲ ꓟꓸ ꓔ ꓠꓬ ꓖꓳ ꓡꓱ ꓛꓳ ꓪꓴꓸ ꓕꓽ ꓠꓬ ꓔꓷꓹ ꓖꓴ ꓗꓪ ꓛꓲ ꓬꓰ ꓥꓳ ꓙꓳ꓿ ꓔꓷꓹ ꓖꓴ ꓗꓪ ꓛꓲ ꓠꓹ ꓟ ꓠꓬ ꓡꓯꓼ ꓠꓬꓲ ꓖꓴ ꓟꓸ ꓪꓴꓽ ꓢꓴ ꓟ ꓕꓱ ꓕꓱ ꓗꓪ ꓟ ꓪꓴꓸ ꓗꓪ ꓖꓰ ꓟꓽ ꓓ ꓪꓴꓸ ꓚꓱꓹ ꓟꓽ ꓥ ꓟ ꓕꓲ ꓛꓱꓽ ꓥ ꓕꓲ ꓛꓱꓽ ꓥ ꓐꓰ ꓖꓴ ꓟꓸ ꓖꓶ ꓢꓴ ꓟ ꓔꓯ ꓬꓲ ꓜꓲꓽ ꓠ ꓠꓹ ꓢꓲ ꓔꓷꓹ ꓠ ꓔ ꓥ ꓙꓳ꓿ ꓖꓳ ꓟ ꓡꓰ ꓐꓰ ꓟꓴꓽ ꓗꓪ ꓦꓲ ꓗꓪ ꓙꓰˍ ꓟ ꓙ ꓖꓴ꓾ ꓕꓲ ꓞꓲꓼ ꓕꓲ ꓑ ꓟ ꓢꓯꓼ ꓟꓬ ꓙ ꓖꓴ꓾ ꓪꓴ-ꓢ ꓬꓲ ꓗꓴꓷꓼ ꓗꓪ ꓓꓵꓽ ꓙˍ ꓟ ꓙ ꓖꓴ ꓗꓪ ꓥ ꓟꓲ ꓔꓷꓹ ꓠꓽ ꓟ ꓗꓪ ꓙ ꓖꓴ ꓖꓴ ꓟꓸ ꓖꓴ ꓢꓴ ꓠꓬ ꓘꓴ ꓜꓲ ꓞꓳ ꓗꓪ ꓟꓲꓽ ꓟꓯꓻ ꓢꓴ ꓪꓴ-ꓢ ꓚꓳ ꓑꓸ ꓚꓳ ꓟ ꓐꓴ ꓦ ꓗꓪ ꓟ ꓪꓴ-ꓢ ꓐꓯ ꓘꓶ ꓟꓸ ꓖꓶ ꓢꓴ ꓔꓱꓹ ꓚꓸ ꓟ ꓪꓴ-ꓢ ꓟꓲꓽ ꓣꓱꓽ ꓢꓴ ꓕꓲ ꓜꓴꓻ ꓟ ꓥꓳ꓿ ꓕꓲ ꓜꓴꓻ ꓟ ꓠꓲ ꓡꓯꓼ ꓠꓬ ꓗꓪ ꓖꓴ ꓪꓴꓽ ꓡ ꓠꓬ ꓪꓴꓸ ꓗꓪ ꓕꓳ ꓢꓳ ꓔꓷꓹ ꓕꓽ ꓢꓲ ꓡꓰ ꓔꓷꓹ ꓖꓴ ꓗꓪ ꓛꓲ ꓓꓻ ꓥ ꓐꓰ ꓢꓷ ꓪ ꓓꓻ ꓡꓳ꓿ ꓫꓵꓻ ꓟ ꓕꓲ ꓟ ꓔꓷꓹ ꓠꓹ ꓟ ꓗ ꓫꓵ ꓔꓯ ꓟꓳꓸ ꓫꓵꓽ ꓘꓶꓽ ꓕꓲ ꓘꓶꓽ ꓗꓪ ꓡꓳꓸ ꓠꓬ ꓕꓯ ꓬꓲ ꓐꓽ ꓢꓲ ꓗꓪ ꓘꓶꓻ ꓡꓶꓽ ꓓꓴ ꓬꓲ ꓐꓽ ꓢꓲ ꓗꓪ ꓡꓳꓸ ꓟꓳꓻ ꓟ ꓓꓵꓽ ꓙꓽ ꓟꓶ ꓓꓴ ꓬꓲ ꓫꓵꓹ ꓙꓰ ꓔꓯ ꓡꓳꓸ ꓟꓽ ꓓ꓿ ꓔꓷꓹ ꓔ ꓕꓽ ꓠꓬ ꓠꓴ ꓔꓷꓹ ꓚꓱꓹ ꓕꓲ ꓚꓱꓹ ꓟ ꓔꓯ ꓕꓲ ꓤ ꓟꓶ ꓠꓬꓲ ꓠꓬꓲ ꓗꓪ ꓠꓬ ꓢꓶꓽ ꓐꓲꓽ ꓗꓷ ꓡꓰ ꓡꓳꓸ ꓢꓲ ꓠꓲ ꓖꓳ ꓟꓸ ꓖꓶ ꓢꓴ ꓔꓯ ꓔꓱꓹ ꓠꓬꓲ ꓢꓲ ꓠꓲ ꓮ ꓡꓲ ꓖꓳꓼ ꓐꓯ ꓠꓬ ꓖꓳ ꓡꓱ ꓖꓳꓼ ꓕꓯ ꓢꓲ ꓠꓲ ꓔꓷꓹ ꓖꓴ ꓗꓪ ꓛꓲ ꓓꓻ ꓥ꓿ ꓖꓳ ꓗꓪ ꓘꓹ ꓡ ꓪꓴ ꓗꓷ ꓟꓴꓽ ꓖꓪ ꓖꓪ ꓔꓬ ꓟ ꓔꓯ ꓕꓲ ꓠꓽ ꓡꓳꓸ ꓦꓬꓼ ꓥꓳ ꓐꓯ ꓣꓳ ꓗꓷ ꓠꓬꓲ ꓢꓰꓽ ꓪ꓿ ꓖꓪ ꓟꓴ ꓓꓴ ꓟ ꓙꓵꓽ ꓧꓳ ꓫꓵꓹ ꓣꓳ ꓮ ꓠꓯꓼ ꓐꓯ ꓢꓲ ꓠꓲ ꓪꓴꓸ ꓗꓪ ꓡꓳꓸ ꓦꓬꓼ ꓥꓳ ꓐꓯ ꓠꓬ ꓣꓳ ꓗꓷ ꓢ ꓔꓶꓽ ꓔ ꓢꓴ ꓠꓬꓲ ꓟꓲ ꓕꓯ ꓕꓴ ꓪ꓿ ꓘꓶꓻ ꓡꓶꓽ ꓓꓴ ꓮꓸ ꓫꓵ ꓟꓳꓻ ꓡꓰ ꓟꓳꓻ ꓡ ꓡ ꓞꓳ ꓓꓽ ꓟ ꓡ ꓞꓳ ꓐꓲ ꓐꓬ ꓓꓵꓽ ꓙꓽ ꓟꓶ ꓓꓴ ꓢꓷꓸ ꓡꓰ ꓓꓴ ꓦꓲ ꓙꓬ ꓡꓰ ꓙꓬ ꓮꓸ ꓫꓵ ꓔ ꓡꓰ ꓔ ꓪꓴꓸ ꓫꓵ ꓔꓯ ꓟꓽ ꓓꓵꓽ ꓙꓽ ꓠꓬꓲꓳ꓿ ꓠꓴ ꓔꓯ ꓔꓶ ꓙꓱꓽ ꓔꓶ ꓔ ꓟ ꓗꓪ ꓡꓰ ꓔꓶ ꓟ ꓗꓪ ꓡꓰ ꓕꓴꓽ ꓕꓴꓽ ꓔꓶ ꓔ ꓢꓲ ꓠꓽ ꓐ ꓕꓲ ꓪꓺꓼ ꓓꓽ ꓥ꓿ ꓖꓪ ꓚꓴ ꓪ ꓧꓳ ꓫꓵꓽ ꓣꓳ ꓖꓳ ꓠꓬꓲ ꓟ ꓟ ꓮ ꓠꓽ ꓮ ꓡꓲ ꓟ ꓧꓪ ꓬꓲ ꓓꓴ ꓪꓴꓸ ꓗꓪ ꓕꓲ ꓠꓽ ꓚꓬꓴ ꓬꓲ ꓙꓲ ꓟ ꓗꓪ ꓜꓽ ꓣꓳ ꓪꓴꓸ ꓕꓯ ꓣꓳ ꓣꓳ ꓔꓯ ꓗꓷ ꓢ ꓞꓰꓻ ꓪ꓿ ꓳ ꓔꓲ ꓦꓲ ꓟ ꓦꓲ ꓟ ꓙꓰ ꓫꓱ ꓟ ꓠꓲ ꓢ ꓡꓲ ꓟ ꓟ ꓢꓰ ꓙ ꓡ ꓮ ꓐꓶ ꓐꓯ ꓓꓴ ꓟ ꓪꓴꓸ ꓗꓪ ꓕꓲ ꓠꓽ ꓮ ꓠꓬꓹ ꓥꓳ ꓐꓯ ꓣꓳ ꓗꓷ ꓠꓲ ꓢ ꓟ ꓟꓶ ꓕꓯ ꓔꓶ ꓬꓲ ꓪ꓿ ꓮ ꓕꓯ ꓗꓪ ꓣꓳ ꓞꓰꓻ ꓞꓰꓻ ꓡꓰ ꓥꓳ ꓡꓯ ꓘꓶꓻ ꓡꓶꓽ ꓡꓰ ꓥꓳ ꓡꓯ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓟ-ꓕꓲ 14 ꓕꓱ 30 ꓝꓲꓸ ꓗꓪ꓾ ꓟ-ꓕꓲ 14 ꓕꓱ 30 ꓝꓲꓸ ꓗꓪ꓾ 14 30 ꓗꓪ ꓕꓱ ꓡꓱ ꓐꓳ ꓔ ꓡꓳ꓿ ꓖꓳ ꓡꓱ ꓥ ꓟꓲ ꓟꓲꓽ ꓦꓲ ꓓꓽ ꓟ ꓙꓱꓽˍ ꓟ ꓔꓯ ꓟꓳꓻ ꓗꓷ ꓠꓬ ꓒꓲ-ꓕꓱ ꓠꓽ ꓙꓳ ꓡꓰ ꓢꓲ ꓦꓵꓻ ꓓꓵꓽ ꓡꓰˍ ꓐꓰ ꓗꓹ ꓢꓲ ꓢꓲ ꓒꓽꓳ ꓥꓪ ꓔꓯ ꓚꓬꓴ ꓙ ꓡꓯ ꓐꓯˍ ꓡꓳ꓿ ꓕꓱ ꓟ ꓠꓬ ꓒꓲ-ꓕꓱ ꓬꓲꓻ ꓡꓴꓽ ꓐꓱ ꓔꓯꓽ ꓢꓲ ꓗꓪ ꓫꓱꓽˍ ꓟ ꓦꓬꓼ ꓠꓬꓲ ꓗꓪ ꓐꓯ ꓔꓬ ꓫꓵꓽ ꓥ꓿ ꓬꓰ-ꓢꓴ ꓔꓯ ꓟꓬ ꓔꓱꓹ ꓡꓳꓸ ꓢꓲ ꓫꓱꓽ ꓙꓰˍ ꓕꓽ ꓠꓽ ꓬꓲ ꓡꓴꓽ ꓐꓱ ꓕꓯꓽ ꓢꓲ ꓗꓪ ꓫꓱꓽ ꓖꓶ ꓡꓽ ꓐꓽ ꓕꓯꓽ ꓢꓲ ꓗꓪ ꓫꓱꓽ ꓙꓳˍ ꓪ ꓡꓰ ꓘꓳꓽ ꓓꓳ ꓕꓯꓽ ꓢꓲ ꓗꓪ ꓫꓱꓽ ꓙꓳˍ ꓪ ꓡꓰ ꓗꓹ ꓛꓲ ꓛꓲ ꓙꓰ ꓪ꓿ ꓖꓳ ꓡꓱ ꓥ ꓟꓲ ꓙꓳ ꓬꓲ ꓢꓯꓼ ꓟꓶˍ ꓟ ꓟꓲꓽ ꓦꓲ ꓕꓳ ꓥꓳꓽ ꓬꓲ ꓡꓯꓼ ꓟꓰꓼ ꓟꓶˍ ꓟ ꓬꓲꓻ ꓙꓬ ꓬꓲꓻ ꓧꓪꓸ ꓓꓽ ꓟ ꓕꓱ ꓡꓱ ꓝꓴ ꓥ ꓤ ꓝꓴ ꓥ ꓔ ꓟ ꓔꓯ ꓟꓳꓻ ꓗꓹ ꓬꓰ ꓳꓸ ꓟ ꓔꓯ ꓠꓬꓲ ꓠꓹ ꓗꓹ ꓬꓲ ꓕꓽ ꓙꓳ ꓡ ꓡꓯ꓾ ꓙꓳ ꓡ ꓕꓽ ꓙꓳ ꓝꓴꓲ ꓔꓵꓺ ꓡꓱ ꓡꓯ꓿ ꓮ ꓕꓯ ꓬꓲ ꓬꓰ-ꓢꓴ ꓔꓬ ꓗꓪ ꓔꓷꓹ ꓙꓰˍ ꓟ ꓗꓪ ꓬꓰ-ꓢꓴ ꓔꓬ ꓗꓪ ꓙꓰˍ ꓟ ꓗꓪ ꓙꓲ ꓛꓲ ꓟꓽ ꓓ ꓦꓲ ꓓꓵꓽ ꓡꓰꓳ꓿ ꓖꓳ ꓟ ꓡꓰ ꓐꓰ ꓠꓬꓲꓸ ꓟꓲ ꓣꓳ ꓥ ꓟꓲ ꓪꓴ-ꓢ ꓦ ꓡꓱˍ ꓟ ꓗꓪ ꓪꓴ-ꓢ ꓤ ꓠꓱ ꓬꓰˍ ꓟ ꓗꓪ ꓢꓯꓼ ꓟꓬ ꓝꓸ ꓟꓶ ꓚꓱꓹ ꓗꓪ ꓪꓴ-ꓢ ꓬꓲ ꓗꓴꓷꓼ ꓗꓪ ꓕꓲ ꓞꓲꓼ ꓕꓲ ꓑ ꓟ ꓗꓴꓷꓼ ꓗꓪ ꓔꓷꓹ ꓙꓰˍ ꓟ ꓚꓱꓹ ꓗꓪ ꓟꓲ ꓠꓯ ꓗꓹ ꓛꓲ ꓓꓴ ꓟꓲ ꓠꓯ ꓠꓲꓹ ꓗꓪ ꓫꓵ ꓓꓴ ꓥ ꓠꓬ ꓟꓲ ꓠꓯ ꓙꓽ ꓫꓸ ꓓꓴ ꓟꓲ ꓠꓯ ꓗꓪ ꓟ ꓬꓲ ꓫꓵꓻ ꓬꓲ ꓙꓵꓻ ꓡꓰ ꓘꓶꓻ ꓡꓶꓽ ꓓꓴ ꓙꓳ ꓡ ꓪ꓿ ꓖꓳ ꓕꓯ ꓪꓴꓸ ꓟ ꓔꓯ ꓮ ꓠꓯ ꓮ ꓡꓲ ꓟꓲ ꓐꓯ ꓓꓴ ꓪꓴꓸ ꓗꓪ ꓓꓵꓽ ꓙ ꓟꓬꓽ ꓔꓬ ꓥꓳ ꓐꓯ ꓠꓬ ꓔꓶꓽ ꓔ ꓟ ꓗꓪ ꓞꓰꓻ ꓡ ꓓꓴ ꓥ ꓐꓷ ꓐꓰ ꓢꓷ ꓪ ꓓꓻ ꓡꓳ꓿ ꓬꓲ ꓐꓽ ꓬꓲ ꓙꓵꓻ ꓗꓪ ꓡꓳꓸ ꓠꓬ ꓮ ꓡꓲ ꓥ ꓟꓲ ꓢꓲ ꓒꓽ ꓔꓬ ꓗꓪ ꓔꓶꓹ ꓛꓲ ꓠꓹ ꓟ ꓬꓲꓻ ꓫꓸ ꓥ꓿ ꓕꓲ ꓞꓲꓼ ꓕꓲ ꓑ ꓟ ꓟꓴꓽ ꓗꓪ ꓦꓲ ꓗꓪ ꓛꓲ ꓠꓹ ꓟ ꓟꓲ ꓮꓽ ꓘꓶꓻ ꓬꓲꓻ ꓫꓸ ꓥ꓿ ꓮ ꓡꓲ ꓘꓶꓻ ꓡꓰ ꓘꓶꓻ ꓡꓶ ꓥꓪ ꓔꓶꓹ ꓚꓱꓹ ꓥꓪ ꓚꓱꓹ ꓠꓬ ꓡꓯꓼ ꓟꓯꓸ ꓡꓰ ꓥꓪ ꓚꓱꓹ ꓠꓬ ꓮ ꓡꓲ ꓥ ꓟꓲ ꓡꓯꓽ ꓘꓳ ꓡꓯꓼ ꓶꓸ ꓥꓪ ꓟꓽ ꓧꓹ꓿ ꓮ ꓡꓲ ꓥ ꓟꓲ ꓫꓵꓻ ꓡꓰ ꓕꓲ ꓗꓪ ꓫꓵꓻ ꓢꓯꓸ ꓡꓰ ꓕꓲ ꓗꓪ ꓢꓯꓸ ꓕꓲ ꓕꓲ ꓚꓱꓹ ꓟ ꓔꓯ ꓟꓽ ꓛꓲ ꓕ ꓑꓳꓸ ꓢꓯꓼ ꓕꓵꓼ ꓓꓴ ꓥꓳ ꓐꓰ ꓣꓳ ꓕꓱ ꓡꓱ ꓓꓵꓽ ꓙꓽ ꓢꓲ ꓦ ꓡꓱꓸ ꓟ ꓗꓪ ꓥ ꓟꓲ ꓖꓳ ꓡꓱ ꓬꓰ ꓠ ꓔ ꓥ꓿ ꓮ ꓠꓯꓼ ꓟ ꓒ ꓖꓳ ꓣꓳ ꓟ ꓠꓲ ꓖꓳ ꓡꓱ ꓐꓯˍ ꓐꓳ ꓕꓲ ꓣꓳ ꓟ ꓠꓲ ꓕꓱ ꓡꓱ ꓐꓯˍ ꓐꓳ ꓐꓯ ꓗꓹ ꓪꓳ ꓫꓵꓽ꓿ ꓮꓸ ꓫꓵ ꓮꓸ ꓫꓵ ꓮ ꓟꓶ ꓟ ꓦꓬꓼ ꓠꓬꓲ ꓗꓪ ꓠꓬ ꓟꓸ ꓟꓲ ꓟ ꓠꓬ ꓐꓯ ꓡꓰ ꓐꓯ ꓖꓴ ꓟꓽ ꓓ꓿ ꓮꓽ ꓙꓵ ꓟꓸ ꓟꓲ ꓕꓲ ꓚ ꓚ ꓢꓴ ꓕꓲ ꓥꓳ꓿ ꓬꓲ ꓥꓳꓽ ꓟꓽ ꓢꓷꓸ ꓧꓪ ꓠꓲ ꓥ ꓬꓲ ꓥꓳꓽ ꓢꓷꓸ ꓔ ꓠꓬ ꓠꓯꓸ ꓠ ꓠꓽ ꓖꓴ ꓟꓽ ꓓ꓿ ꓔꓱꓹˍ ꓟ ꓚ ꓢꓴ ꓖꓳˍ ꓡꓰ ꓟꓽ ꓔꓱꓹˍ ꓟ ꓚ ꓢꓴ ꓖꓳˍ ꓡꓰ ꓮꓳ ꓡꓱ ꓫꓵꓽ ꓦꓬꓼ ꓠꓬ ꓘꓶꓹ ꓓꓳ ꓡ꓿ ꓕꓱ ꓡꓱ ꓗꓹ ꓟ ꓑꓶꓸ ꓓꓴ ꓮ ꓡꓲ ꓕꓲ ꓣꓳ ꓟ ꓔꓯ ꓶ ꓐꓯ ꓗꓹ ꓠꓬꓽ ꓥꓳ ꓐꓯ ꓠꓯ ꓗꓸ ꓠꓯꓸ ꓢꓲ ꓗꓪ ꓞꓰꓻ ꓡ ꓓꓴ ꓥ꓿ ꓕꓱ ꓟ ꓠꓬ ꓕꓲ ꓚꓱꓹ ꓟ ꓪꓴꓸ ꓗꓪ ꓙꓰ ꓓꓴ ꓟꓽ ꓥ꓾ ꓥ ꓪꓴꓸ ꓗꓪ ꓠꓬꓲ ꓠꓽ ꓓꓴ ꓟꓽ ꓥ꓾ ꓡꓯꓼ ꓶꓸ ꓚꓳ ꓓꓴ ꓟꓽ ꓥ꓾ ꓔꓱꓹ ꓔꓱꓹ ꓖꓰ ꓠ ꓔ ꓥ ꓐꓰ ꓙꓽ ꓜꓲꓼ ꓠ ꓔ ꓥ꓿ ꓕꓱ ꓟ ꓔꓯ ꓚꓱꓹ ꓖꓴ ꓟꓳꓸ ꓖꓶ ꓢꓴ ꓗ ꓫꓵ ꓟ ꓠꓬ ꓢꓲꓽ ꓫꓬ ꓕꓳ ꓕꓱ ꓟ ꓔꓯ ꓪꓽ ꓟꓽ ꓪꓽ ꓓꓰꓽ ꓥ ꓪ ꓐꓰ ꓚꓵꓹ ꓔ ꓠ ꓘꓹ ꓡꓳ꓿ ꓖꓳ ꓡꓱ ꓠꓬꓲ ꓬꓲ ꓐꓽ ꓬꓲ ꓙꓲ ꓗꓪ ꓡꓳꓸ ꓕꓯ ꓠꓬ ꓣꓳ ꓔꓯ ꓫꓸ ꓘꓶꓻ ꓓꓴ ꓠꓲꓽ ꓪ ꓕꓳ ꓗꓪ ꓪꓴꓻ ꓡꓰ ꓓꓴ ꓠꓬꓲ ꓗꓪ ꓔꓷꓹ ꓠ ꓔ ꓟ ꓗꓪ ꓔꓷꓹ ꓛꓲ ꓟꓽ ꓓ ꓓꓴ ꓛꓲ ꓒꓯꓹ ꓠ ꓡꓰ ꓕꓽ ꓠꓬ ꓔꓷꓹ ꓛꓲ ꓟꓽ ꓓ꓿ ꓬꓲ ꓖꓳ ꓡꓱ ꓗꓷ ꓡ ꓥꓳ꓿ ꓮꓽ ꓘꓶꓸ ꓟꓽ ꓔꓷꓹ ꓡꓲ ꓦ ꓥꓳ ꓐꓯ ꓠꓬ ꓔꓷꓹ ꓖꓴ ꓗꓪ ꓟꓲ ꓔꓷꓹ ꓧꓪꓸ ꓡꓰ ꓟꓽ ꓓ꓿ ꓕꓲ ꓕꓱ ꓛꓬ ꓠꓬ ꓫꓳꓸ ꓡꓳ ꓤ ꓫꓳꓸ ꓡꓳ ꓫꓳꓸ ꓡ ꓓꓴ ꓥꓳ꓿ ꓣꓳ ꓡꓰ ꓟꓽ ꓗꓷ ꓡꓰ ꓠꓹ ꓟ ꓪꓴ-ꓢ ꓕꓳ ꓶ ꓗꓪ ꓙꓳˍ ꓟ ꓡꓰ ꓐꓰ ꓮ ꓡꓲ ꓡꓲ ꓙꓲꓽ ꓙꓳˍ ꓠꓬ ꓮ ꓡꓲ ꓢꓳ ꓣꓴ ꓙꓲꓽ ꓙꓳˍ ꓠꓬ ꓣꓳ ꓠꓬ ꓪꓴ-ꓢ ꓕꓳ ꓶ ꓗꓪ ꓧꓳꓹ ꓧꓳꓹ ꓠꓬꓲ ꓣꓳ ꓢꓳ ꓙꓰ ꓡꓯ꓿ ꓖꓳ ꓟ ꓠꓬ ꓣꓳ ꓧꓪꓸ ꓡꓰ ꓚꓱꓹ ꓥ꓿ ꓕꓱ ꓡꓱ ꓟꓽ ꓞꓲ ꓔꓷꓹ ꓠ ꓔ ꓟ ꓦꓰꓼ ꓟ ꓕꓲ ꓟ ꓠꓬ ꓔꓷꓹ ꓔ ꓟ ꓬꓲ ꓔꓶꓸ ꓗꓪ ꓛꓲ ꓬꓰ ꓗꓪ ꓛꓲ ꓠꓽ ꓟꓽ ꓓ꓿ ꓮ ꓡꓲ ꓥ ꓟꓲ ꓠꓽ ꓟꓽ ꓓ꓿ ꓔ ꓛꓲ ꓖꓰ ꓠ ꓔ ꓥ꓿ ꓦ ꓡꓱ ꓪꓴꓸ ꓔꓴ ꓗꓪ ꓐꓰ ꓢꓲ ꓒꓽ ꓬꓰ-ꓢꓴ ꓔꓯ ꓟꓳꓻ ꓡꓯꓽ ꓘꓳ ꓗꓪ ꓛꓲ ꓣꓳ ꓦ ꓡꓱ ꓚꓱꓹ ꓗꓪ ꓠꓲꓹ ꓟ ꓡꓶꓸ ꓚꓱꓹ ꓗꓪ ꓛꓳ ꓫꓵꓽ ꓚꓱꓹ ꓗꓪ ꓠꓬ ꓠꓽ ꓟꓽ ꓓ꓿ ꓬꓲ ꓚꓰꓹ ꓪꓴꓸ ꓕꓳ ꓶ 19 ꓕꓱ 17 ꓝꓲꓹ ꓗꓪ ꓡꓳꓸ ꓠꓬ ꓕꓯ ꓢꓳ-ꓓꓳ-ꓟ ꓐꓰ ꓳ-ꓟꓷ-ꓡ ꓡꓳ ꓒꓱ ꓠꓯꓸꓼ ꓗꓪ ꓡꓳ-ꓔꓶ ꓕꓲ ꓦꓲ ꓔꓯ ꓡꓯꓼ ꓪꓵꓽ ꓜꓱꓽ ꓢꓲ ꓖꓳ ꓓꓳ ꓙꓰ ꓪ꓿ ꓖꓳ ꓓꓳ ꓙꓰ ꓔ ꓕꓽ ꓠꓽ ꓠꓲ ꓟꓴꓽ ꓗꓪ ꓝꓲ ꓓꓴ ꓠꓲ ꓟꓸ ꓔ ꓟ ꓠꓬ ꓕꓲ ꓡꓯꓼ ꓟꓲ ꓕꓽ ꓛꓳ ꓟꓲ ꓕꓯ ꓡꓰ ꓛꓳ ꓗꓸ ꓠꓯꓸ ꓢꓲ ꓕꓽ ꓔꓲ ꓒꓳꓹ ꓟꓲ ꓕꓯ ꓡꓰ ꓙꓰ ꓕꓽ ꓦ ꓪꓽ ꓓꓲ ꓮꓽ ꓘꓶꓸ ꓠꓽ ꓙꓵꓹ ꓫꓵꓽ ꓪꓽ ꓓꓲ ꓤ ꓟꓴ ꓡ ꓖꓶ ꓠꓲ ꓕꓲ ꓑ ꓡꓰ ꓕꓽ ꓦ ꓟꓲ ꓕꓯ ꓡꓰ ꓙꓰ ꓠꓬꓲ ꓪꓽ ꓚꓲ ꓗꓳꓸ ꓛꓱꓽ ꓓꓯ ꓘꓱꓹ ꓙꓰ ꓟꓴ ꓟ ꓪꓽ ꓚꓲ ꓗꓪ ꓓꓯ ꓙꓰ ꓐꓰ ꓡꓳ-ꓔꓶ ꓔꓯ ꓕꓱ ꓡꓱ ꓟꓸ ꓔ ꓥ꓿ ꓠꓬꓲꓸ ꓟꓲ ꓣꓳ ꓔꓷꓹ ꓠꓹ ꓟ ꓔꓷꓹ ꓔ ꓟ ꓟꓴꓽ ꓗꓪ ꓙ ꓖꓴ ꓫꓱꓽ ꓟ ꓗꓪ ꓥ ꓟꓲ ꓖꓳ ꓡꓱ ꓥꓳ꓿ ꓠꓽ ꓠꓬꓲ ꓟꓽ ꓟꓶ ꓠꓽ ꓙꓲ ꓟꓽ ꓙꓳ꓿ ꓣꓳ ꓠꓽ ꓙꓲ ꓠꓽ ꓪꓴ-ꓢ ꓦꓲ ꓗꓪ ꓛꓲ ꓢꓲ ꓠꓲ ꓕꓲ ꓕꓲ-ꓢ-ꓡꓳ-ꓠꓲ-ꓬ ꓕꓳ ꓶ 4 ꓕꓱ 16 17 ꓝꓲꓸ ꓗꓪ ꓐꓽ ꓡ ꓟꓵ ꓢꓲ ꓠꓲ ꓘꓴꓽ ꓡ ꓕꓯ ꓑꓶꓸ ꓡꓰ ꓢꓲ ꓠꓲ ꓟꓵꓽ ꓪꓴꓽ ꓗꓪ ꓢꓲ ꓒꓽ ꓐꓰ ꓙꓲ ꓡꓯꓽ ꓘꓳ ꓢꓲ ꓢꓲ ꓒꓽ ꓠꓬ ꓣꓳ ꓟꓯꓸ ꓡꓰ ꓒ ꓡꓰ ꓐꓰ ꓣꓳ ꓠꓬ ꓬꓲ ꓟꓯꓸ ꓡꓰ ꓟ ꓡꓰ ꓐꓰ ꓝꓴꓲ ꓡꓯꓽ ꓘꓳ ꓙꓰ ꓕꓲ ꓠꓬꓲ ꓟ ꓠꓽ ꓠꓲ ꓪꓴꓸ ꓗꓪ ꓠꓽ ꓠꓲ ꓠꓽ ꓓꓰꓽ ꓗ ꓥꓳ꓾ ꓪꓴꓸ ꓗꓪ ꓠꓽ ꓝꓲꓸ ꓟ ꓪꓴꓸ ꓗꓪ ꓥꓳ꓿ ꓖꓳ ꓡꓱ ꓥ ꓟꓲ ꓟꓲ ꓠꓯ ꓗꓪ ꓢꓯꓸ ꓓꓯꓹ ꓕ ꓑꓳꓸ ꓠꓽ ꓠꓬꓲ ꓗꓪ ꓟꓽ ꓔꓷꓹ ꓛꓲ ꓕ ꓑꓳꓸ ꓠꓽ ꓡꓯꓼ ꓟꓲ ꓡꓯꓼ ꓟꓲ ꓡꓽ ꓓꓴ ꓟꓽ ꓥ꓿ ꓦꓽ ꓓꓴ ꓟꓲ ꓟꓽ ꓥ꓿ ꓦꓽ ꓠꓬꓹ ꓥꓳ ꓐꓯ ꓠꓬꓲꓸ ꓟꓲ ꓕꓲ ꓠꓬꓲ ꓟ ꓦꓽ ꓠꓬꓹ ꓥꓳ ꓐꓯ ꓠꓬ ꓟꓲꓽ ꓟꓲ ꓟ ꓟꓽ ꓦ ꓡꓳ꓿ ꓠꓽ ꓡꓲ ꓚꓳꓸ ꓟ ꓟꓽ ꓦ ꓡꓳ꓿ ꓠꓴ ꓢꓪꓸ ꓠꓬꓲ ꓠꓬꓲꓸ ꓟꓲ ꓕꓲ ꓙꓵꓽ ꓟꓽ ꓘꓴ ꓪꓴ-ꓢ ꓔꓯ ꓮ ꓔꓯ ꓗꓷ ꓶ ꓡꓰꓳ꓿ ꓮ ꓟꓶ ꓟꓲꓽ ꓓꓯꓽ ꓢ ꓤꓲ ꓬꓰ ꓐꓯ ꓟꓲꓽ ꓓꓯꓽ ꓢ ꓟꓲꓽ ꓓꓯꓽ ꓢ ꓬꓲ ꓫꓵꓽ ꓡ ꓥꓳ꓿ ꓣꓳ ꓜꓶꓻ ꓟꓲ ꓕꓲ ꓠꓬꓲ ꓗꓸ ꓠꓯꓸ ꓕꓲ ꓠꓬꓲ ꓖꓴ ꓡꓰ ꓥꓳ꓿ ꓪꓴꓸ ꓕꓯ ꓕꓱ ꓟ ꓗꓸ ꓠꓯꓸ ꓢꓲ ꓪ ꓡꓯꓼ ꓟꓲ ꓫꓬꓹ ꓡ ꓟꓽ ꓠ ꓫꓬꓹ ꓔꓱꓹ ꓟꓽ ꓠ꓿ ꓖꓳ ꓡꓱ ꓗꓹ ꓟ ꓑꓶꓸ ꓓꓴ ꓟꓲꓸ ꓕꓯ ꓡꓰ ꓙꓰ ꓕꓲ ꓡꓰ ꓗꓹ ꓠꓬꓲ ꓒꓲ-ꓡꓲ-ꓒꓲ ꓕꓳ ꓶ 3 ꓕꓱ 13 ꓝꓲꓸ ꓗꓪ ꓥꓪ ꓠꓬ ꓮ ꓟꓶ ꓡꓰ ꓟꓶ ꓡꓰꓳ꓾ ꓮ ꓟꓶ ꓡꓰ ꓣꓳ ꓟꓶ ꓡꓰꓳ꓾ ꓮ ꓟꓶ ꓡꓰ ꓜꓳꓽ ꓓꓰ ꓡꓰꓳ ꓥꓪ ꓟꓽ ꓐꓯ꓿ ꓥꓪ ꓠꓬ ꓡꓲ ꓥ ꓟꓲ ꓢꓲ ꓒꓽ ꓡꓰ ꓥꓪ ꓔꓯ ꓖꓶ ꓙ ꓟꓳ ꓟ ꓟꓽ ꓟꓶ ꓔ ꓑꓳꓸ ꓥꓪ ꓠꓬ ꓡꓯꓼ ꓟꓲ ꓟꓽ ꓡ꓿ ꓟꓲꓸ ꓕꓯ ꓡꓰ ꓑꓵ ꓥ꓾ ꓟꓲꓸ ꓕꓯ ꓡꓰ ꓑꓵ ꓥ ꓐꓰ ꓒꓳ-ꓡꓳ ꓫꓵꓻ ꓘꓶꓽ ꓟꓶꓽ ꓘꓶꓽ ꓗꓪ ꓕꓱ ꓡꓱ ꓐꓯ ꓠꓬ ꓥ꓿ ꓣꓳ ꓟꓶ ꓡꓰꓳ ꓟꓽ ꓥ ꓢꓲ ꓙ ꓟꓳ ꓔ ꓟ ꓙ ꓟꓳ ꓘꓶꓽ ꓗꓪ ꓡꓰ ꓙꓰ ꓔꓬ ꓢꓲ ꓥ꓿ ꓠꓬꓲ ꓛꓲ ꓕꓲ ꓠꓬꓲ ꓟ ꓢꓲ ꓠꓲ ꓣꓴ ꓟꓶ ꓡꓰ ꓥ ꓐꓯˍ ꓟ ꓕꓱ ꓟ ꓥ꓿ ꓔꓶ ꓙꓲꓽ ꓗꓪ ꓛꓲ ꓗꓪ ꓛꓲ ꓡꓯꓼ ꓟꓲ ꓟꓽ ꓫꓴ ꓫꓴ ꓑꓵꓺ ꓠ ꓗꓹ ꓥ꓿ ꓦ ꓙꓬ ꓟꓽ ꓦ ꓠꓬꓲ ꓟꓽ ꓟꓶ ꓐꓰ ꓢꓯꓼ ꓖꓶ ꓠꓲꓹ ꓫꓵ ꓥ꓿ ꓟꓳꓸ ꓖꓶ ꓓꓴ 2 ꓕꓱ 10 ꓝꓲꓸ ꓗꓪ ꓕꓱ ꓡꓱ ꓐꓳ ꓔ ꓡꓳ꓿ ꓢꓲ-ꓟꓲ-ꓠ ꓗꓪ ꓟ ꓘꓴ ꓜꓲ ꓞꓳ ꓔꓯ ꓐꓯ ꓖꓶˍ ꓟ ꓠꓬ ꓢꓲ-ꓟꓲ-ꓠ ꓢꓴ ꓠꓴ ꓪꓽ ꓠꓬ ꓫꓵꓻ ꓗꓪ ꓛꓲ ꓙꓵꓻ ꓠꓲꓹ ꓙꓳ ꓠ ꓗꓹ ꓡꓳ꓿ ꓖꓳ ꓡꓱ ꓠꓬ ꓢꓯꓼ ꓟꓬ ꓪꓴꓸ ꓛꓳ ꓠꓴ ꓔꓯ ꓖꓶˍ ꓥꓳ ꓐꓰ ꓐꓳ ꓔ ꓡꓳ꓿ ꓖꓳ ꓡꓱ ꓥ ꓟ ꓑꓶꓸ ꓓꓴ ꓮ ꓡꓲ ꓥ ꓟꓲ ꓬꓳ-ꓦ ꓡꓱ ꓪꓴꓸ ꓔꓴ ꓗꓪ ꓐꓰ ꓢꓯꓼ ꓟꓬ ꓔꓶ ꓞꓰꓻ ꓬꓰ ꓕꓲ ꓠꓬꓲ ꓗꓪ ꓛꓲ ꓔꓶꓹ ꓕꓽ ꓠꓬ ꓔꓶꓹ ꓖꓴ ꓗꓪ ꓛꓲ ꓣꓳ꓿ ꓟꓲ ꓠꓯ ꓗꓪ ꓔꓶꓹ ꓖꓴ ꓕꓱ ꓟ ꓠꓽ ꓠꓲ ꓟꓲꓸ ꓕꓯꓽ ꓛꓲ ꓡ ꓢꓴ ꓔꓯ ꓠ ꓐꓽ ꓕꓲ ꓢꓪꓸ ꓖꓶ ꓥ꓿ ꓖꓳ ꓡꓱ ꓥ ꓟꓲ ꓪꓴ-ꓢ ꓬꓲ ꓔꓶꓹ ꓖꓴ ꓗꓪ ꓠꓽ ꓪꓴꓸ ꓡꓰ ꓟꓽ ꓥ꓿ ꓬꓲ ꓠꓲ ꓘꓳ ꓣꓴ ꓠꓹ ꓟ ꓐꓱ ꓟ ꓗꓹ ꓘꓶꓽ ꓟ ꓕꓱ ꓡꓱ ꓫꓬꓹ ꓝꓲ ꓠꓲ ꓗꓹ ꓘꓶꓽ ꓟ ꓕꓱ ꓡꓱ ꓫꓬꓹ ꓕꓽ ꓪꓴꓸ ꓗꓪ ꓑ ꓓꓵꓽ ꓡ ꓠꓬ ꓧꓪꓸ ꓡꓰꓳ ꓐꓰ ꓠꓴ ꓔꓯ ꓐꓯ ꓖꓶ ꓡ ꓪꓴꓸ ꓫꓵꓽ ꓥꓳ꓿ ꓔꓯ ꓗꓪ ꓮꓽ ꓠꓲꓹ ꓫꓵ ꓠꓲ ꓔꓷꓹ ꓦꓴ ꓓꓽ ꓙꓳ꓿ ꓬꓲ ꓪꓽ ꓗꓹ ꓘꓶꓽ ꓟ ꓗꓪ ꓠꓽ ꓞꓲ ꓪꓰ ꓤ ꓫꓬꓹ ꓡꓰ ꓕꓲ ꓬꓰ ꓐꓴ ꓝꓲ ꓕꓲ ꓗꓪ ꓠꓽ ꓬꓲ ꓡꓯꓼ ꓪꓳꓼ ꓓꓽ ꓔꓱꓹ ꓣꓳ ꓢꓴ ꓟ ꓠꓯꓸ ꓥ꓾ ꓠꓽ ꓠꓴ ꓠꓬ ꓫꓵꓻ ꓟ ꓟꓶˍ ꓡ ꓒꓴ ꓟ ꓟꓶˍ ꓡ ꓐꓯ ꓓꓴ ꓟ ꓡꓯꓼ ꓕꓲ ꓡꓰ ꓔꓱꓹ ꓣꓳ ꓢꓴ ꓟ ꓪꓴꓸ ꓗꓪ ꓖꓶ ꓠꓬꓹ ꓐꓷ꓿ ꓪꓴꓸ ꓕꓯ ꓥ ꓠꓽ ꓟꓽ ꓢꓷꓸ ꓬꓰ ꓠꓲ ꓪꓴꓸ ꓗꓪ ꓘꓶꓽ ꓖꓳ ꓢ ꓦꓲ ꓠꓬꓹ ꓤ ꓥ ꓔꓯ ꓟꓽ ꓔꓱꓹ ꓡ꓿ ꓮ ꓪꓴꓸ ꓢꓲ ꓠꓲ ꓮ ꓐꓶ ꓢꓳ ꓡꓰ ꓖꓪ ꓖꓰ ꓡꓰ ꓐꓯ ꓥ ꓗꓷ ꓢ ꓤ ꓖꓰ ꓚꓪ ꓢꓴ ꓜꓴ ꓟ ꓪꓴꓸ ꓡꓰ ꓖꓰ ꓟ ꓮ ꓐꓶ ꓥ ꓖꓶ ꓖꓰ ꓢꓯꓼ ꓤ ꓗꓷ ꓤ ꓥ ꓧꓪ ꓟꓶ ꓕꓯ ꓛꓲ ꓓꓴ ꓡꓯ ꓧꓪ ꓟꓽ ꓢꓷꓸ ꓡꓯ ꓗꓪ ꓦꓲ ꓠꓬꓹ ꓕꓽ ꓪꓴꓸ ꓡꓰ ꓫꓵꓻ ꓟ ꓔꓱꓸ ꓪ ꓟꓽ ꓓ꓿ ꓕꓱ ꓡꓱ ꓔ ꓟ ꓐꓰ ꓕꓲ ꓡꓰ ꓪꓴꓸ ꓗꓪ ꓦꓴ ꓠꓬꓹ ꓢꓴ ꓗꓹ ꓘꓶꓽ ꓗꓪ ꓦꓴ ꓠꓬꓹ ꓢꓴ ꓠꓲ ꓕꓱ ꓡꓱ ꓔꓱꓸ ꓡ ꓟ ꓕꓽ ꓢꓲ ꓠꓲ ꓪꓴꓸ ꓗꓪ ꓔꓱꓸ ꓪꓰ ꓕꓽ ꓠꓲ ꓪꓴꓸ ꓗꓪ ꓚꓬꓴ ꓧꓶ ꓠꓽ ꓚꓵ ꓛꓲ ꓥ ꓧꓪ ꓡꓰ ꓪ ꓧꓪ ꓡꓰ ꓐꓯ ꓟ ꓖꓳ ꓡꓱ ꓐꓯ ꓥꓳ꓿ ꓮ ꓕꓯ ꓟꓲ ꓠꓯ ꓗꓪ ꓡꓰ ꓬꓲ ꓚꓱꓹ ꓧꓶꓽ ꓔ ꓟ ꓪꓴ-ꓢ ꓬꓲ ꓗꓴꓷꓼ ꓗꓪ ꓧꓶꓽ ꓔ ꓟ ꓠꓬ ꓠꓴ ꓫꓵꓻ ꓕꓲ ꓠꓬꓲ ꓗꓪ ꓛꓲ ꓦ ꓡꓱ ꓐꓳ ꓢꓴ ꓬꓲ ꓓ-ꓠꓲ-ꓡꓲ 12 ꓕꓱ 13 ꓝꓲꓸ ꓗꓪ ꓠꓴ ꓫꓵꓻ ꓟꓲ ꓢꓯꓸ ꓡ ꓢꓲ ꓡꓯꓼ ꓪ ꓟꓵꓽ ꓟꓶ ꓡꓰ ꓝꓸ ꓥꓳ꓿ ꓮ ꓟꓶ ꓣꓳ ꓐꓱ ꓶ ꓔꓶ ꓔ ꓟ ꓔꓶ ꓙꓱꓼ ꓕꓱ ꓟ ꓠꓬ ꓠ ꓐꓽ ꓕꓲ ꓠꓬꓲ ꓟꓽ ꓥ꓿ ꓮ ꓡꓲ ꓥ ꓟꓲ ꓠꓴ ꓙꓲ ꓪꓴꓸ ꓔꓴ ꓗꓪ ꓐꓰ ꓬꓲ ꓟꓶꓽ ꓡꓳꓹ ꓬꓲ ꓗꓪ ꓛꓲ ꓕꓽ ꓠꓴ ꓔꓯ ꓠ ꓐꓽ ꓕꓲ ꓢꓪꓸ ꓖꓶ ꓡ ꓥꓳ꓿ ꓧꓪꓸ ꓡꓰꓳ ꓐꓰ ꓢꓪꓸ ꓖꓶ ꓡ ꓥꓳ꓿ ꓖꓳ ꓟ ꓡꓰ ꓟꓽ ꓞꓲ ꓮ ꓟꓶ ꓝꓮꓲ ꓕꓲ ꓟꓹ ꓟ ꓠꓬ ꓟꓽ ꓢꓯꓼ ꓕꓵꓼ ꓠꓽ ꓟꓽ ꓟꓽ ꓓ ꓟ ꓟꓸ ꓟꓲ ꓕꓱ ꓡꓱ ꓙꓳˍ ꓐꓷ꓿ ꓮ ꓟꓶ ꓳ ꓡ ꓐꓲ ꓮ ꓟꓶ ꓘꓶ ꓩꓴ ꓧꓳꓽ ꓪ ꓕꓲ ꓠꓬꓲ ꓟ ꓖꓶ ꓠꓬ ꓮ ꓟꓲ ꓫꓵꓽ ꓟꓲ ꓡꓰ ꓗꓳꓸ ꓬꓲ ꓖꓴ ꓪ ꓪ ꓡꓲ ꓐꓳ ꓓꓶꓽ ꓢꓴ ꓓꓶꓽ ꓮꓸ ꓫꓵ ꓓꓶꓽ ꓢꓴ ꓓꓶꓽ ꓕꓱ ꓡꓱ ꓬꓰ ꓠꓬꓹ ꓕꓽ ꓕꓲ ꓧꓪ ꓟ ꓔꓶ ꓓꓴ ꓟ ꓟꓽ ꓟꓳꓻ ꓢꓲ ꓪꓴꓸ ꓡꓰ ꓥ ꓟꓲ ꓪꓽ ꓪ ꓡꓰ ꓐꓳ ꓓꓶꓽ ꓧꓪ ꓟ ꓢꓷꓸ ꓓ ꓥ꓿ ꓕꓲ ꓗꓴꓷꓼ ꓡꓰ ꓕꓲ ꓗꓴꓷꓼ ꓟꓲ ꓠꓯ ꓕꓲ ꓢꓶꓽ ꓗꓪ ꓟꓽ ꓢꓯꓼ ꓕꓵꓼ ꓕꓵꓼ ꓐꓯ ꓠꓲꓹ ꓔꓬ ꓢꓲ ꓠꓴ ꓥ ꓖꓶ ꓩꓴ ꓠꓲ ꓐꓯ ꓑꓶꓸ ꓡ ꓐꓯ ꓟꓽ ꓠ ꓡꓯ꓿ ꓢꓴ ꓠꓽ ꓕꓲ ꓠꓬꓲ ꓕꓲ ꓠꓬꓲ ꓔꓷꓹ ꓠꓲ ꓡꓲ ꓠꓲ ꓮ ꓡꓲ ꓢꓯꓼ ꓕꓵꓼ ꓐ ꓡ ꓖꓴ ꓡꓰ ꓬꓰ ꓕꓽ ꓡꓰ ꓖꓴ ꓔꓯ ꓞꓳ ꓔꓯ ꓧꓪ ꓟꓽ ꓓ꓿ ꓢꓯꓼ ꓕꓵꓼ ꓢꓯꓼ ꓩꓴ ꓠ ꓗꓹ ꓟꓽ ꓢꓯꓼ ꓕꓵꓼ ꓟꓽ ꓢꓯꓼ ꓩꓴ ꓠꓬ ꓮ ꓡꓲ ꓥ ꓟꓲ ꓧꓪ ꓟꓽ ꓓ ꓟ ꓬꓲ ꓟꓸ ꓟꓲ ꓥ꓿ ꓠꓬꓲ ꓟꓲ ꓦ ꓡꓱ ꓢꓴ ꓐꓴ ꓥ ꓟꓲ ꓟꓴꓽ ꓗꓪ ꓬꓲ ꓫꓵꓽ ꓟꓲ ꓠꓯ ꓬꓲ ꓫꓵꓽ ꓗꓪ ꓙꓲˍ ꓟ ꓙ ꓖꓴ ꓕꓱ ꓟ ꓠꓯꓸꓼ ꓗꓪ ꓟꓽ ꓢꓯꓼ ꓕꓵꓼ ꓠꓬ ꓧꓪ ꓟꓽ ꓓ ꓐꓯˍ ꓟ ꓬꓲ ꓟꓸ ꓟꓲ ꓙꓳˍ꓿ ꓮ ꓡꓲꓳ ꓐꓯ ꓠꓬ ꓟꓳꓸ ꓖꓶ ꓓꓴ ꓕꓳ ꓶ 2 ꓕꓱ 3 ꓕꓱ ꓠꓯꓸꓼ ꓗꓪ ꓘꓴ ꓜꓲ ꓞꓳ ꓫꓵꓽ ꓟꓽ ꓟꓸ ꓟꓲ ꓙꓳˍ ꓥ꓿ ꓬꓲ-ꓩꓴ-ꓢꓳ ꓘꓴ ꓜꓲ ꓞꓳ꓾ ꓢꓲ-ꓟꓲ-ꓠ ꓘꓴ ꓜꓲ ꓞꓳ꓾ ꓒꓱ-ꓗ-ꓟꓴ ꓘꓴ ꓜꓲ ꓞꓳ꓾ ꓕꓲ ꓟ ꓡꓰ ꓕꓲ ꓟ ꓫꓵꓽ ꓟ ꓟꓸ ꓟꓲ ꓖꓳ ꓗꓪ ꓐꓳ ꓔ꓿ ꓖꓳ ꓡꓱ ꓥ ꓟꓲ ꓮ ꓡꓲ ꓕꓲ ꓜꓴ ꓢꓴ ꓔꓯ ꓥ ꓟꓲ ꓧꓪꓸ ꓡꓰ ꓢꓴ ꓔꓯ ꓠꓽ ꓠꓬꓲꓽ ꓧꓪꓹ ꓕꓲ ꓧꓪꓹ ꓫꓵꓻˍ ꓟ ꓡꓰ ꓟꓽ ꓙꓵꓽ ꓞꓲ꓾ ꓧꓪꓸ ꓡꓰ ꓢꓴ ꓔꓯ ꓠꓽ ꓢꓯꓼ ꓟꓬ ꓕꓳ ꓶ ꓗꓪ ꓬꓲ ꓟꓲ ꓔꓯ ꓥꓪ ꓟꓽ ꓫꓵꓻ ꓩꓴ ꓗꓷ꓾ ꓧꓪꓸ ꓡꓰ ꓢꓴ ꓔꓯ ꓠꓽ ꓥꓪ ꓐꓰ ꓙꓵꓽ ꓠꓬꓲꓸ ꓕꓲ ꓗꓪ ꓔꓬ ꓝꓸ ꓥꓳ ꓐꓯꓳ ꓟꓽ ꓥ꓿ ꓧꓪꓸ ꓡꓰ ꓢꓴ ꓔꓯ ꓠꓽ ꓪꓴ-ꓢ ꓦꓲ ꓗꓪ ꓟ ꓬꓲꓻ ꓘꓴ ꓕꓲ ꓟ ꓒꓬꓱꓼ ꓡ ꓝꓸ ꓥꓳ ꓐꓯ ꓪ꓿ ꓧꓪꓸ ꓡꓰ ꓢꓴ ꓔꓯ ꓠꓽ ꓚꓵ ꓔ ꓟ ꓟꓲ ꓕꓲ ꓟ ꓖꓶˍ ꓥꓳ ꓐꓯ꓿ ꓪꓴꓸ ꓡꓰ ꓠꓲ ꓧꓪꓸ ꓡꓰ ꓧꓪꓸ ꓡꓰ ꓧꓪꓸ ꓡꓰ ꓐꓯˍ ꓟ ꓠꓽ ꓠꓲ ꓮ ꓡꓲ ꓥ ꓟꓲ ꓠꓴ ꓜꓶꓻ ꓗꓪ ꓛꓴꓽ ꓙꓳ ꓗꓸ ꓧꓪ ꓢꓴ ꓠꓲꓽ ꓪ ꓔꓲꓸ ꓔꓯ ꓧꓪꓸ ꓡꓰˍ ꓟ ꓔꓯ ꓟꓲꓽ ꓐꓯ ꓔꓬ ꓥ꓿ ꓜꓻ ꓠꓬꓲ ꓫꓵꓽ ꓠꓬꓲ ꓓꓴ ꓟꓸ ꓒꓬꓽ ꓓꓴ ꓬꓲ ꓫꓵꓻ ꓬꓲ ꓙꓵ ꓠꓲꓽ ꓪ ꓔꓲꓸ ꓠꓬ ꓟꓴꓽ ꓗꓪ ꓦꓲ ꓗꓪ ꓪꓴ-ꓢ ꓬꓲ ꓗꓴꓷꓼ ꓗꓪ ꓮ ꓟꓬ ꓔꓴ ꓘꓳꓼ ꓛꓲ ꓮ ꓟꓬ ꓟꓶꓽ ꓘꓳꓼ ꓛꓲ ꓔꓬ ꓗꓷˍ ꓟ ꓣꓳꓽ ꓔꓯ ꓟꓽ ꓐꓯ ꓖꓶ ꓡ꓿ ꓬꓲ ꓠꓬ ꓖꓳ ꓗꓪ ꓔꓬ ꓔꓬ ꓢꓲ ꓠꓲ ꓪꓴ-ꓢ ꓟꓲꓽ ꓙꓬ ꓗꓪ ꓟꓴꓽ ꓗꓪ ꓝꓲ ꓓꓴ ꓬꓰ ꓬꓰ ꓢꓲ ꓠꓲ ꓢꓯꓺ ꓠꓬꓽ ꓜꓲ ꓡ ꓕꓽ ꓢꓯꓺ ꓡ ꓟ ꓑꓶꓸ ꓓꓴ ꓘꓶꓽ ꓘꓹ ꓡ ꓟ ꓑꓶꓸ ꓓꓴ ꓠꓲꓽ ꓒꓬꓱꓼ ꓡꓳ ꓫꓵꓽ ꓥ꓿ ꓪꓴ-ꓢ ꓗꓴꓷꓼ ꓗꓪ ꓮ ꓠꓬ ꓗꓹ ꓛꓲˍ ꓟ ꓮ ꓟꓬ ꓙꓳ ꓢ ꓟ ꓮ ꓟꓬ ꓠꓲꓹ ꓘꓪ ꓫꓵˍ ꓟ ꓠꓬ ꓬꓲ ꓮꓽ ꓙꓵ ꓢꓷꓸ ꓥ꓾ ꓬꓲ ꓮꓽ ꓙꓵ ꓔꓳꓹ ꓜꓳꓽ ꓥ꓾ ꓮꓸ ꓫꓵ ꓜꓽˍ ꓟ ꓬꓲ ꓜꓽ ꓞꓳ ꓥ꓿ ꓖꓳ ꓠꓬꓲ ꓞꓳ ꓤ ꓕꓲ ꓜꓴꓻ ꓟ ꓪꓴ-ꓢ ꓗꓴꓷꓼ ꓗꓪ ꓓꓵꓽ ꓙꓰˍ ꓟ ꓠꓽ ꓜꓲꓽ ꓖꓶ ꓜꓲꓽ ꓟꓽ ꓓ ꓪ꓿ ꓥ ꓔꓬ ꓖꓴ ꓟ ꓗꓪ ꓔꓲ ꓔꓬ ꓡ ꓓꓴ ꓬꓰ ꓐꓷ ꓒꓯꓼ ꓐꓯ ꓢꓲ ꓠꓲ ꓞꓳ ꓤ ꓔꓯ ꓠꓽ ꓗ ꓑꓳꓸ ꓓꓯ ꓬꓰ ꓐꓯ ꓛꓲ ꓒꓯꓼ ꓚꓳ ꓑꓳꓸ ꓖꓴ ꓞꓰ꓾ ꓗ ꓑꓳꓸ ꓓꓯ ꓬꓰ ꓐꓯ ꓚꓳ ꓑꓳꓸ ꓖꓴ ꓞꓰ꓿ ꓪꓴ-ꓢ ꓚꓱꓹ ꓗꓪ ꓕꓽ ꓪꓴꓽ ꓞꓲ ꓕꓽ ꓓꓯ ꓖꓰ ꓢꓲ ꓔꓷꓹ ꓟ ꓙ ꓖꓴ ꓗꓪ ꓬꓲ ꓛꓲ ꓝꓲꓸ ꓠ ꓗꓹ ꓟ ꓗꓪ ꓓꓶꓽ ꓐꓲ ꓟ ꓕꓲ ꓕꓶꓹ ꓓꓶ ꓪꓴꓸ ꓗꓪ ꓫꓳꓸ ꓡꓳꓽ ꓫꓳꓸ ꓡꓳꓽ ꓫꓳꓸ ꓠꓬꓹ ꓝꓲ ꓔꓷꓹ ꓕꓽ ꓔꓶ ꓪ ꓝꓲ ꓐꓯˍ ꓟ ꓘꓶꓻ ꓡꓶꓽ ꓓꓴˍ ꓓꓰ ꓟꓲ ꓠꓯ ꓗꓪ ꓘꓶꓻ ꓡꓶꓽ ꓓꓴˍ ꓓꓰ ꓕꓱ ꓡꓱ ꓙꓳ ꓡ ꓪ꓿ ꓘꓶꓻ ꓡꓶꓽ ꓓꓴˍ ꓓꓰ ꓙꓳˍ ꓟ ꓑꓶꓸ ꓓꓴ ꓮꓸ ꓫꓵ ꓔ ꓡ ꓐꓯ ꓔꓯ ꓠꓬꓲ ꓗꓪ ꓔꓶ ꓔ ꓟ ꓗꓪ ꓟꓽ ꓔꓶ ꓛꓲ ꓠꓹ ꓟ ꓠꓲꓹ ꓖꓳꓼ ꓢꓴ ꓠꓬ ꓢ-ꓓꓯ ꓥ ꓡꓳ꓿ ꓢ-ꓓꓯ ꓠꓬ ꓕꓲ ꓚꓱꓹ ꓟꓽ ꓥ꓾ ꓕꓲ ꓚꓱꓹ ꓠꓲꓹ ꓟ ꓩꓴ ꓓꓴ ꓠꓲꓹ ꓢꓲꓽ ꓠꓲꓹ ꓞꓰꓹ ꓓꓴ ꓪ ꓓꓰ ꓕꓱ ꓡꓱ ꓣꓳ ꓔꓯ ꓗꓷ ꓖꓶ ꓡ ꓕꓯ ꓣꓳ ꓮ ꓡꓲ ꓬꓰ ꓠ ꓔ꓿ ꓕꓱ ꓟ ꓠꓬ ꓥꓪ ꓙ ꓖꓴ ꓗꓪ ꓘꓶꓻ ꓡꓶꓽ ꓢꓴ ꓥ꓿ ꓖꓳ ꓡꓱ ꓠꓬ ꓮ ꓡꓲ ꓥ ꓟꓲ ꓟꓲ ꓕꓯ ꓕꓲ ꓙꓰ ꓠ ꓔ ꓥ꓿ ꓥꓪ ꓔꓶ ꓙꓱꓽ ꓗꓪ ꓟꓽ ꓔꓶ ꓛꓲ ꓕ ꓑꓳꓸ ꓠꓬ ꓮ ꓡꓲ ꓥ ꓟꓲ ꓠꓽ ꓟꓽ ꓓ ꓕꓱ ꓟ ꓔꓯ ꓠꓬ ꓫꓵꓻ ꓘꓴ ꓑꓵꓺ ꓠ ꓔ ꓥ ꓐꓯ ꓠꓴ ꓟ ꓣꓳ ꓕꓱ ꓡꓱ ꓓꓵꓽ ꓙꓽ ꓕꓯ ꓢꓲ ꓡꓰ ꓪꓴ-ꓢ ꓬꓲ ꓗꓴꓷꓼ ꓗꓪ ꓛꓲ ꓓ ꓥ꓿ ꓦ ꓦ ꓟꓳꓽ ꓟꓳꓽ ꓤ ꓐꓯ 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 ꓠꓲ ꓐꓯ ꓦꓯꓽ ꓦꓯꓽ ꓔꓯ ꓠꓬ ꓮꓸ ꓐꓯ ꓠꓲ ꓟꓽ ꓢꓰꓹ ꓢꓲ ꓔꓯ ꓠꓬ ꓥꓳ ꓐꓯ ꓤ ꓟꓶ ꓡꓯꓸ ꓞꓲ ꓣꓳ ꓟ ꓟꓸ ꓟꓲ ꓗꓪ ꓠꓴ ꓓꓵꓽ ꓙꓽ ꓠꓬꓲ ꓮꓽ ꓙꓵ ꓡꓱꓸꓼ ꓠꓬ ꓟꓯꓸ ꓡꓰ ꓟ ꓓꓰꓽ ꓥꓳ꓾ ꓟꓯꓸ ꓡꓰ ꓒ ꓔꓯ ꓦꓴ ꓠꓬ ꓢꓴ ꓓꓰꓽ ꓥꓳ꓿ ꓖꓳ ꓡꓱ ꓥ ꓟꓲ ꓢꓲ ꓟ ꓤ ꓟꓶ ꓤ ꓥꓪꓽ ꓣꓳ ꓙꓳ꓿ ꓮꓸ ꓫꓵ ꓡꓰ ꓟꓽ ꓥ ꓟ ꓞꓳ ꓐꓴ ꓞꓳ ꓛꓲꓽ ꓟ ꓥꓪꓽ ꓣꓳ ꓙꓳ꓿ ꓕꓲ ꓢꓴ ꓥꓪꓽ ꓣꓳ ꓟ ꓠꓽ ꓮꓸ ꓫꓵ ꓖꓶ ꓠꓲ ꓮꓸ ꓫꓵ ꓬꓰ ꓠ ꓔ ꓟ ꓖꓶ ꓚ ꓚ ꓚ ꓚ ꓬꓰ ꓦ꓿ ꓖꓳ ꓕꓯ ꓟꓽ ꓕꓲ ꓢꓴ ꓟ ꓮꓸ ꓙꓽ ꓢꓲ ꓬꓰ ꓠꓲ ꓮ ꓕꓲ ꓑ ꓠꓽ ꓟꓽ ꓓ ꓢꓴ ꓠꓬ ꓢꓶꓽ ꓗꓷ ꓗ ꓑꓳ ꓥ ꓟꓽ ꓓ ꓬꓲ ꓟꓶ ꓕꓳ ꓠꓲ ꓐꓯ ꓢꓲ ꓠꓲ ꓪꓴꓸ ꓡꓰ ꓦ ꓦ ꓔꓬ ꓕ ꓗꓸ ꓠꓯꓸ ꓢꓲ ꓗꓪ ꓞꓰꓻ ꓓꓰꓳ ꓟꓽ ꓥ ꓡ꓿ ꓖꓳ ꓡꓱ ꓥ ꓟ ꓑꓶꓸ ꓓꓴ ꓠꓬꓲꓸ ꓟꓲ ꓘꓴ ꓜꓲ ꓞꓳ ꓐꓴ ꓪꓴ-ꓢ ꓤ ꓠꓱ ꓐꓴ ꓠꓬ ꓟꓴꓽ ꓗꓪ ꓦꓲ ꓗꓪ ꓔꓶꓹ ꓔꓬ ꓟ ꓡꓰ ꓐꓰ ꓗꓹ ꓡꓳ꓿ ꓟꓴꓽ ꓗꓪ ꓦꓲ ꓗꓪ ꓔꓶꓹ ꓔꓬ ꓟ ꓑꓶꓸ ꓓꓴ ꓪꓴ-ꓢ ꓙꓽ ꓖꓶ ꓔ ꓟ ꓟꓵꓽ ꓟꓽ ꓔꓶ ꓟꓲ ꓟꓽ ꓔꓶ ꓕꓯ ꓡꓰ ꓙꓽ ꓖꓶ ꓔ ꓟ ꓢꓲ ꓒꓽ ꓬꓲ ꓗꓴꓷꓼ ꓗꓪ ꓔꓶꓹ ꓙꓰ ꓟ ꓑꓶꓸ ꓓꓴ ꓦꓯꓼ ꓦ ꓓꓰ ꓢꓲ ꓡꓲ ꓡꓲ ꓤ ꓔꓯꓹ ꓔꓯꓹ ꓟꓶ ꓔꓯꓹ ꓬꓲ ꓔꓬ ꓥꓳ ꓐꓯ ꓠꓬ ꓮ ꓡꓲ ꓥ ꓟꓲ ꓖꓳ ꓗꓪ ꓛꓲ ꓟꓽ ꓐ ꓡ꓿ ꓣꓳ ꓠꓬ ꓮ ꓡꓲ ꓥ ꓟꓲ ꓧꓪꓸ ꓛꓲ ꓛꓲ ꓔꓲ ꓢꓲ ꓢꓲ ꓡꓯꓼ ꓡꓳ ꓡꓳ ꓛꓲ ꓡꓳ ꓡꓳ ꓕꓱ ꓡꓱ ꓢꓯꓼ ꓕꓵꓼˍ ꓟ ꓗꓪ ꓐꓰ ꓢꓲ ꓡꓰ ꓟꓲꓸ ꓙꓬ ꓙꓰˍ ꓟ ꓗꓪ ꓐꓰ ꓢꓲ ꓡꓰ ꓛꓲ ꓓꓽ ꓥ꓿ ꓕꓲ ꓧꓪꓹ ꓕꓲ ꓧꓪꓹ ꓓꓵꓽ ꓙˍ ꓕꓽ ꓪꓴ-ꓢ ꓟꓲꓽ ꓬꓰ ꓢꓴ ꓟ ꓕꓱ ꓡꓱ ꓓꓵꓽ ꓙ ꓡ ꓪ꓿ ꓟꓲꓽ ꓙ ꓒ ꓟ ꓕꓲ ꓘꓳꓼ ꓕꓲ ꓘꓳꓼ ꓟꓲꓽ ꓙ ꓒ ꓕꓲ ꓘꓳꓼ ꓕꓲ ꓘꓳꓼ ꓟꓲꓽ ꓙ ꓒ ꓕꓯ ꓥ ꓖꓶ ꓠꓲ ꓠꓴ ꓪꓽ ꓖꓶ ꓕꓲ ꓜꓴ ꓕꓲ ꓧꓪꓹ ꓬꓰ ꓗꓹ ꓮ ꓡꓲ ꓔ ꓟ ꓔ ꓞ ꓮ ꓡꓲ ꓥ ꓠꓯ ꓬꓲ ꓐꓶꓽ ꓢꓲ ꓪꓯ ꓖꓶ ꓧꓳꓺ ꓔꓬ ꓢꓴ ꓟ ꓦꓬꓼ ꓟꓽ ꓙꓳ ꓔ ꓢꓴ ꓥꓳ ꓡꓯ꓿ ꓮ ꓐꓶ ꓘꓴ ꓜꓲ ꓞꓳ ꓠꓲ ꓖꓶ ꓟꓲꓽ ꓙ ꓟ ꓞꓲ ꓠꓲ ꓖꓶ ꓠꓴ ꓔꓲ ꓬꓰ ꓡꓯ ꓐꓯˍ ꓡꓯ ꓐꓯ ꓪ꓿ ꓥ ꓠꓽ ꓕꓲ ꓠꓬꓲ ꓘꓳ ꓣꓴ ꓬꓰ ꓥ ꓠꓽ ꓠꓽ ꓢꓲ ꓓꓴ ꓥ ꓠꓽ ꓢꓲ ꓓꓴ ꓥ ꓐꓯ ꓗꓹ ꓠꓬ ꓪ꓿ ꓳꓸ ꓟ ꓠꓽ ꓠꓲ ꓥ ꓠꓲ ꓮ ꓔꓯ ꓔꓶꓽ ꓓ ꓓꓴ ꓟ ꓗꓪ ꓮ ꓔꓯ ꓦ ꓢꓯꓼ ꓠꓲ ꓐꓯˍ ꓟ ꓡꓰ ꓐꓰ ꓗꓹ ꓡꓳ꓿ ꓢꓲ ꓪ ꓡ ꓕꓽ ꓠꓽ ꓠꓲ ꓮ ꓡꓲ ꓖꓶ ꓪꓴ-ꓢ ꓠꓲꓹ ꓡꓶꓽ ꓔꓲ ꓥꓳ꓾ ꓮ ꓡꓲ ꓟꓽ ꓬꓰ ꓪꓴ-ꓢ ꓠꓲꓹ ꓡꓶꓽ ꓔꓯ ꓠꓽ ꓣꓳ ꓡ ꓡꓳꓹ ꓟꓽ ꓓ ꓬꓰ ꓠ ꓡꓳꓽ ꓥꓳ꓿ ꓠꓲꓹ ꓡꓱꓻ ꓡꓱˍ ꓡꓰ ꓜꓱꓽ ꓙ ꓠꓽ ꓔ ꓮꓸ ꓫꓵ ꓟꓲꓽ ꓗꓪ ꓥ ꓟꓲ ꓖꓳ ꓡꓱ ꓥꓳ꓿ ꓕꓲ ꓫꓵꓽ ꓫꓵꓽ ꓗꓪ ꓣꓳ ꓛꓳꓽ ꓒꓯꓹ ꓛꓳꓽ ꓤ ꓔꓯ ꓘꓶꓸ ꓖꓶ ꓠ ꓔ ꓟ ꓠꓬꓲ ꓤꓽꓳ ꓠꓬꓲ ꓟꓽꓳ ꓢ ꓤꓽꓳ ꓢ ꓟꓽꓳ ꓪꓴꓸ ꓡꓰ ꓠꓽ ꓟꓽ ꓜꓳꓽ ꓬꓰˍ ꓟ ꓐꓯ ꓠ ꓔ ꓟ ꓗꓪ ꓥ ꓠꓽ ꓟꓲꓽ ꓙ ꓡꓰ ꓟꓽ ꓥ ꓟ ꓟꓲꓽ ꓙ ꓟ ꓡꓰ ꓟꓽ ꓥ ꓟ ꓮꓸ ꓫꓵ ꓐꓯ ꓙꓵꓽ ꓪ ꓡꓰ ꓟꓽ ꓙꓳ ꓟ ꓥ ꓬꓲ ꓕꓲ ꓙꓶꓻ ꓡꓰ ꓟ ꓕ ꓐꓯ ꓮ ꓡꓲ ꓥ ꓟꓲ ꓠꓴ ꓢꓷꓸˍ ꓟ ꓠꓴ ꓬꓲ ꓔꓯ ꓘꓶꓸ ꓖꓶ꓿ ꓕꓱ ꓡꓱ ꓬꓰ ꓕꓽ ꓪꓴ-ꓢ ꓠꓲꓹ ꓡꓶꓽ ꓗꓪ ꓟꓽ ꓜꓳꓽ ꓬꓰ꓿ ꓕꓱ ꓡꓱ ꓐꓰ ꓬꓲ ꓪꓴꓸ ꓟ ꓠꓬ ꓟꓲꓽ ꓕꓯ ꓔꓶꓹ ꓔꓬ ꓓꓴ ꓟ ꓮ ꓡꓲ ꓔ ꓟ ꓔ ꓝꓲ꓾ ꓮ ꓡꓲ ꓔ ꓮ ꓡꓲ ꓡꓳꓽ ꓟ ꓡꓳꓽ ꓝꓲ꓾ ꓥꓪ ꓮꓸ ꓫꓵ ꓐꓯ ꓓꓴ ꓟꓽ ꓙꓳ꓾ ꓥ ꓟꓲ ꓥ ꓔꓯ ꓮꓸ ꓫꓵ ꓟꓲ ꓟꓽ ꓒꓵꓽ ꓦ ꓐꓯ ꓢꓲ ꓚꓬꓹ ꓡꓰ ꓟꓽ ꓚ ꓔꓬ ꓐꓯ ꓠꓴ ꓪꓴ-ꓢ ꓚꓱꓹ ꓗꓪ ꓟꓽ ꓔꓶꓹ ꓔꓬ ꓟ ꓟꓲꓽ ꓟ ꓟꓽ ꓣꓴ ꓥꓳ ꓢꓯ ꓟꓲꓽ ꓟ ꓟꓽ ꓣꓴ ꓕꓽ ꓟꓽ ꓔꓶꓹ ꓔꓬ ꓟ ꓒꓬꓱꓼ ꓡꓺꓳ꓿ ꓖꓳ ꓡꓱ ꓥ ꓟ ꓑꓶꓸ ꓓꓴ ꓟꓲ ꓠꓯ ꓗꓪ ꓢꓯꓸ ꓔꓯ ꓕꓯ ꓮꓸ ꓫꓵ ꓗꓪ ꓥ ꓟꓲ ꓡꓯꓼ ꓫꓵ ꓠ ꓠꓹ ꓡꓯꓼ ꓫꓵ ꓘꓳ ꓣꓴ ꓚꓲ ꓛꓬ ꓘꓳ ꓣꓴ ꓔ ꓠꓬ ꓛꓳꓽ ꓒꓯꓹ ꓔꓯˍ ꓟꓲ ꓐꓱ ꓖꓶ ꓠꓹ ꓟ ꓵ ꓢꓲ ꓡ ꓡꓰ ꓐꓰ ꓢꓯꓼ ꓕꓵꓼ ꓠꓹ ꓔ ꓐꓷ꓿ ꓖꓳ ꓠꓬꓲ ꓣꓳ ꓔꓷꓹ ꓡꓯꓼ ꓔꓯꓹ ꓟ ꓕꓱ ꓟ ꓠꓯꓸꓼ ꓗꓪ ꓠꓬ ꓔꓷꓹ ꓔ ꓟ ꓔꓷꓹ ꓧꓪꓸ ꓡꓰ ꓠꓬ ꓔꓷꓹ ꓔ ꓟ ꓬꓲ ꓔꓶꓸ ꓗꓪ ꓛꓲ ꓬꓰ ꓠꓬ ꓪꓴ-ꓢ ꓐꓰ ꓕꓲ ꓞꓲꓼ ꓕꓲ ꓑ ꓟꓵꓽ ꓟꓽ ꓚꓰꓼ ꓟꓲ ꓟꓽ ꓚꓰꓼ ꓕꓯ ꓡꓰ ꓙꓽ ꓖꓶ ꓔ ꓟ ꓢꓲ ꓒꓽ ꓗꓹ ꓛꓲ ꓓꓴ ꓗꓴꓷꓼ ꓗꓪ ꓔꓬ ꓪ꓿ ꓮꓽ ꓠꓽ ꓟꓵꓽ ꓟꓽ ꓟꓵꓽ ꓟꓲ ꓠꓯ ꓮꓸ ꓓꓯꓹ ꓬꓲ ꓪꓽ ꓡꓰ ꓟꓽ ꓚꓰꓼ ꓬꓲꓼ ꓟꓲ ꓠꓯ ꓕꓱ ꓟ ꓡꓰ ꓟꓽ ꓚꓰꓼ ꓕꓯ ꓡꓰ ꓙꓽ ꓖꓶ ꓔꓳꓸ ꓫꓵꓽ ꓠꓽ ꓮꓸ ꓫꓵ ꓮꓸ ꓫꓵ ꓥ ꓚꓰꓼ ꓟꓲ ꓐꓯ ꓓꓴ ꓟ ꓕꓲ ꓧꓪꓸ ꓕꓲ ꓧꓪꓸ ꓮ ꓠꓽ ꓠꓬꓲ ꓛꓲ ꓕꓽ ꓢꓲ ꓓꓵꓽ ꓙ ꓟꓶ ꓡ ꓓꓴ ꓥꓳ꓿ ꓳ ꓡꓱ ꓫꓵꓽ ꓗꓪ ꓔꓬ ꓝꓲ꓿ ꓖꓳ ꓡꓱ ꓥ ꓟꓲ ꓪꓴꓸ ꓗꓪ ꓟꓽ ꓔꓶ ꓛꓲ ꓢꓴ ꓥ ꓕ ꓑꓳꓸ ꓗꓷ ꓠꓬ ꓞꓰꓻ ꓔꓲ ꓢꓴ ꓥ ꓕ ꓑꓳꓸ ꓠꓽ ꓮ ꓡꓲ ꓔ ꓠꓬꓲꓽ ꓖ ꓢ ꓖ ꓔꓬ ꓖꓴ ꓟꓽ ꓙꓳ ꓟ ꓢ ꓖ ꓟꓽ ꓙꓳ ꓟ ꓥ꓿ ꓠꓬꓲꓽ ꓖ ꓕꓲ ꓙꓳ ꓟꓴꓽ ꓗꓪ ꓟꓽ ꓔꓬ ꓛꓬꓼ ꓟꓵ ꓔꓬ ꓕꓲ ꓡꓰ ꓥꓳ꓿ ꓪꓴꓸ ꓠꓬꓲꓽ ꓚꓱꓹ ꓟ ꓕꓲ ꓥꓳ ꓬꓲ ꓔꓲ ꓫꓬ ꓕꓲ ꓘꓴꓸ ꓟꓽ ꓙꓳ ꓟ ꓟꓸ ꓒ ꓕꓲ ꓐꓱ ꓐꓱ ꓠꓲ ꓟꓸ ꓓ ꓟ ꓠꓬ ꓠꓲꓹ ꓫꓵ ꓟꓸ ꓕꓲ ꓘꓴꓸ ꓙꓳ ꓢ ꓡꓯ ꓐꓯ ꓙꓳ꓿ ꓠꓲꓹ ꓫꓵ ꓟꓸ ꓐꓯ ꓟ ꓡ ꓛꓬꓼ ꓟꓵ ꓟꓽ ꓥ ꓫꓵꓽ ꓥ ꓢꓲ ꓡ ꓠꓲꓹ ꓫꓵ ꓟꓸ ꓕꓲ ꓘꓴꓸ ꓙꓳ ꓢ ꓙꓳ ꓢ ꓖ ꓮꓳ ꓫꓵꓽ ꓠꓽ ꓮ ꓕꓽ ꓟꓽ ꓙꓳ ꓠꓬꓲ꓿ ꓖꓳ ꓡꓱ ꓥ ꓟꓲ ꓣꓳ ꓐꓯ ꓠꓲꓹ ꓫꓵ ꓟ ꓠꓬ ꓪꓴ-ꓢ ꓡꓳ ꓒꓱ ꓗꓪ ꓟꓽ ꓔꓶ ꓛꓲ ꓠꓬ ꓟꓸ ꓙꓽˍ ꓟ ꓐꓯ ꓟꓴ ꓘꓶꓽˍ ꓟ ꓮꓸ ꓔꓳꓸ ꓛꓬꓽ ꓟꓵꓽ ꓗꓪ ꓔꓶ ꓓꓴˍ ꓕꓲ ꓙꓳˍ ꓟ ꓑꓶꓸ ꓓꓴ꓿ ꓣꓳ ꓕꓱ ꓡꓱ ꓔꓶ ꓠꓹ ꓟ ꓙꓵꓽ ꓪ ꓪ ꓡꓰ ꓔꓶ ꓠꓹ ꓟ ꓬꓲ ꓠ ꓐꓽ ꓤ ꓪ ꓡꓰ ꓔꓶ ꓠꓹ ꓟ ꓗꓪ ꓟꓲ ꓐꓳ ꓪ ꓡꓰ ꓢꓴ ꓐꓴ ꓠꓬ ꓡꓯꓼ ꓫꓵꓸ ꓟꓲꓽ ꓙꓬ ꓙꓰ ꓕꓽ ꓦ ꓔꓬ ꓕꓽ ꓐꓴ ꓔꓬ ꓢꓯꓼ ꓙꓳ ꓙꓳ ꓠꓲꓹ ꓡꓱꓻ ꓡꓱ ꓡꓰ ꓣꓳ ꓟꓯꓸ ꓡꓯꓸ ꓒ ꓔꓬ ꓗꓪ ꓣꓳ ꓚꓱꓹ ꓢꓲ ꓒ ꓠꓴ ꓐꓱ ꓶ ꓢꓯꓼ ꓟꓬ ꓖꓶ ꓗꓷ ꓢꓴ ꓠꓴ ꓥꓪ ꓐꓱ ꓶ ꓬꓲ ꓫꓵꓽ ꓧꓳꓸ ꓗꓷ ꓢꓴ ꓕꓲ ꓣꓳ ꓟ ꓡꓯꓼ ꓖꓳ ꓗꓪ ꓬꓲ ꓑ ꓕꓲ ꓗꓪ ꓬꓲ ꓠꓲ ꓫꓬꓹ ꓔ ꓟ ꓗꓪ ꓔꓬ ꓪ ꓕꓽ ꓠꓽ ꓠꓴ ꓮꓽ ꓗꓷ ꓕꓲ ꓑꓹ ꓤ ꓔꓬ ꓪ ꓟ ꓡꓰ ꓮ ꓠꓬꓲ ꓗꓹ ꓛꓲ ꓓꓴ ꓪ ꓗꓷ ꓕꓱ ꓟ ꓔꓯ ꓖꓶ ꓣꓳ ꓓꓵꓽ ꓙ ꓠꓬꓲ ꓣꓳ ꓢꓲ ꓒꓽ ꓕꓱ ꓡꓱ ꓠꓲꓹ ꓠꓵ ꓢꓲ ꓣꓳ ꓔꓯ ꓕꓱ ꓡꓱ ꓪꓴꓸ ꓔꓬ ꓟ ꓑꓶꓸ ꓓꓴ ꓬꓰ-ꓢꓴ ꓔꓬ ꓗꓪ ꓟꓽ ꓔꓶ ꓛꓲ ꓔ ꓑꓳꓸ ꓠꓬ ꓛꓲ ꓒꓯꓹ ꓘꓱꓹ ꓡꓰ ꓬꓲ ꓕꓱ ꓟ ꓠꓲ ꓩꓴ ꓮꓸ ꓫꓵ ꓥ ꓟꓲ ꓡꓯꓼ ꓟꓲ ꓕꓽ ꓡ ꓟꓲ ꓕꓯ ꓑꓵ ꓡꓯ ꓐꓯ ꓢꓲ ꓠꓲ ꓢꓯꓼ ꓖꓶ ꓡꓯꓼ ꓧꓪ ꓟ ꓟꓸ ꓟꓲ ꓕꓱ ꓗꓪ ꓥ ꓪ꓿ ꓟꓸ ꓟꓲ ꓐꓰ ꓪꓴꓽ ꓪ ꓕꓲ ꓟ ꓘꓴ ꓢꓯꓼ ꓠꓲ ꓐꓹ ꓐ ꓪꓴ-ꓢ ꓳ꓾ ꓠꓬꓲꓸ ꓟꓲ ꓠꓴ ꓐꓯ ꓘꓶꓽ ꓕꓱ ꓟ ꓮꓸ ꓓꓲꓽ ꓣꓳ ꓚꓸ ꓟ ꓥꓪ ꓠꓴꓽ ꓑ ꓙꓽ ꓟꓶ ꓡꓰ꓿ ꓥꓪ ꓠꓴꓽ ꓠꓬ ꓡꓯꓼ ꓫꓵ ꓟꓲꓽ ꓙꓬ ꓓꓰꓽ ꓙꓰ ꓠ ꓔ ꓡꓯꓼ ꓟꓲꓹ ꓡ ꓟꓽ ꓓ꓿ ꓐꓹ ꓐꓽꓳ꓾ ꓠꓴ ꓐꓯ ꓘꓶꓽ ꓗꓪ ꓐꓯ ꓔ ꓟ ꓡꓰ ꓐꓰ ꓠꓴ ꓠ ꓖꓼ ꓗꓪ ꓠꓴ ꓑ ꓕꓲ ꓗꓪ ꓠꓴ ꓳ' ꓟꓶꓽ ꓗꓪ ꓟꓽ ꓛꓲ ꓕ ꓑꓳꓸ ꓥꓪ ꓠꓴꓽ ꓠꓬ ꓗꓸ ꓠꓯꓸ ꓢꓲ ꓗꓪ ꓟꓽ ꓡ ꓡ ꓟꓲꓸ ꓕꓯ ꓡꓰ ꓑꓵꓺ ꓐ ꓡ ꓠꓹ ꓟ ꓢꓯꓼ ꓪꓽ ꓧꓳꓽ ꓖꓶ ꓙ ꓡꓯ꓿ ꓔꓶꓽ ꓔ ꓟ ꓗꓳ ꓡꓳ ꓗꓪ ꓘꓶꓻ ꓡꓶꓽ ꓓꓴ ꓗꓽ ꓔ ꓓꓴ ꓬꓲ ꓫꓵꓽ ꓬꓲ ꓙꓽ ꓙꓵꓽ ꓗꓪ ꓐꓰ ꓥ ꓟꓲ ꓐꓹ ꓐꓳ ꓠꓴ ꓗꓪ ꓐꓰ ꓧꓪꓸ ꓡꓰ ꓝꓲ ꓡꓯ꓿ ꓠꓲꓽ ꓪ ꓔꓲ ꓛꓳꓽ ꓬꓲꓹ ꓠꓲꓽ ꓪ ꓔꓲ ꓪ ꓕꓴˍ ꓟ ꓗꓪ ꓥ ꓟꓲ ꓟꓽ ꓪꓴꓻ ꓡꓰ ꓠꓹ ꓟ ꓠꓴ ꓡꓰ ꓥꓪ ꓠꓴꓽ ꓔꓯ ꓗꓽ ꓙ ꓡꓯ꓿ ꓐꓹ ꓐꓳ ꓠꓴ ꓔꓯ ꓫꓸ ꓟꓴ꓿ ꓖꓳ ꓡꓱ ꓢꓲ ꓥꓪ ꓠꓴꓽ ꓔꓶꓽ ꓔ ꓟ ꓙꓲ ꓗꓪ ꓠꓴ ꓦꓲ ꓗꓪ ꓟꓽ ꓔꓶꓹ ꓛꓲ ꓕ ꓑꓳꓸ ꓫꓵꓻ ꓗꓴ ꓑꓵ ꓢꓲ ꓠꓲ ꓔꓶꓹ ꓐ ꓡ ꓠꓹ ꓟ ꓢꓯꓼ ꓪꓽ ꓕꓲ ꓜꓶꓻ ꓡꓱꓸꓼ ꓗꓪ ꓧꓳꓽ ꓖꓶ ꓙ ꓡꓯ꓿ ꓕꓲ ꓜꓶꓻ ꓡꓱꓸꓼ ꓠꓴ ꓡꓳꓸ ꓙ ꓫꓸ ꓙ ꓡꓯ꓿ ꓐꓹ ꓐꓳ ꓠꓴ ꓔꓯ ꓫꓸ ꓟꓴ꓿ ꓐꓯ ꓘꓶꓽ ꓕꓽ ꓟꓰ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿